ꓮꓽ ꓙꓵ ꓢꓴ ꓔꓯ ꓧꓪ ꓧꓪ ꓣꓳ ꓐꓹ ꓐ ꓪꓴ-ꓢ ꓐꓰ ꓬꓲ ꓣꓱꓽ ꓛꓰ ꓔꓯ ꓣꓳ ꓮꓽ ꓘꓶꓸ ꓫꓸ ꓟꓳ ꓐꓳ ꓟꓳˍ ꓡꓳ꓿ ꓮꓸ ꓫꓵ ꓑꓶꓸ ꓓꓴ ꓐꓯ ꓠꓬ ꓕꓲ ꓘꓳꓼ ꓡꓱꓸꓼ ꓗꓪ ꓐꓹ ꓐ ꓪꓴ-ꓢ ꓡꓰ ꓣꓳ ꓔꓯ ꓧꓳꓽ ꓗꓳꓸ ꓖꓶ ꓡ ꓟ ꓗꓪ ꓐꓰ ꓣꓳ ꓧꓪꓸ ꓧꓪꓸ ꓐꓰ ꓕꓱ ꓡꓱ ꓔꓬ ꓟꓶˍ ꓟ ꓡꓰ ꓟꓽ ꓞꓲ ꓣꓳ ꓬꓲꓻ ꓤ ꓬꓲꓻ ꓓꓳ ꓪˍ ꓟ ꓔꓶ ꓤ ꓔꓶ ꓓꓳˍ ꓟ ꓓꓲ ꓟꓲ ꓬꓲ ꓫꓵꓽ ꓬꓲ ꓙꓵꓽ ꓮꓽ ꓚꓵꓸ ꓗꓪ ꓥ ꓟꓲ ꓦ ꓟꓲ ꓦ ꓐꓽ ꓗꓪ ꓣꓳ ꓡꓳꓸ ꓠꓬ ꓕꓯ ꓐꓹ ꓐ ꓪꓴ-ꓢ ꓡꓰ ꓣꓳ ꓡꓰ ꓬꓰ ꓔ ꓟ ꓟꓬꓱꓽ ꓮꓽ ꓚꓵꓸ ꓟ ꓡ ꓝꓲ ꓟꓲ ꓡ ꓝꓲ ꓶꓼ ꓫ ꓟꓶˍ ꓟ ꓑꓶꓸ ꓓꓴ ꓪꓴ-ꓢ ꓔꓯ ꓫꓸ ꓟꓳ ꓡꓯ ꓐꓰ ꓬꓲ ꓪꓴꓸ ꓕꓱ ꓡꓱ ꓪꓴꓸ ꓡꓯꓽ ꓘꓳ ꓠꓲꓹ ꓫꓵˍ ꓡꓳ꓿ ꓝꓮꓲ ꓟꓽ ꓞꓲ ꓪꓴ-ꓢ ꓬꓲ ꓡꓰ ꓔ ꓙꓰˍ ꓟ ꓗꓪ ꓐꓰ ꓠꓬꓲꓸ ꓠꓬꓲ ꓣꓳ ꓮꓽ ꓙꓵ ꓢꓴ ꓮ ꓡꓲ ꓗꓪ ꓔꓬ ꓢꓴ ꓥ ꓟꓲ ꓣꓳ ꓕꓱ ꓡꓱ ꓢꓯꓸ ꓔꓬ ꓟꓶ ꓢꓲ ꓪꓴ-ꓢ ꓔꓯ ꓕꓱ ꓡꓱ ꓫꓱꓸ ꓖꓶ ꓪꓴꓸ ꓓꓴ ꓕꓲ ꓫꓸ ꓟꓳ ꓐꓰ ꓐꓯ ꓪ ꓟ ꓑꓶꓸ ꓓꓴ ꓥ ꓟꓲ ꓪꓴ-ꓢ ꓔꓯ ꓮꓽ ꓘꓶꓸ ꓫꓸ ꓟꓳ ꓐꓰ ꓕꓱ ꓡꓱ ꓐꓯ ꓠꓲꓹ ꓫꓵˍ ꓡꓳ꓿ ꓥ ꓡꓳ ꓫꓬꓹ ꓧꓪ ꓤ ꓐꓴ ꓕꓲ ꓟꓴ ꓡꓰ ꓕꓲ ꓟꓴ ꓗꓪ ꓠꓬ ꓥ ꓠꓬ ꓕꓲ ꓖ ꓡꓰ ꓕꓲ ꓖ ꓗꓪ ꓠꓬ ꓘꓳ-ꓪꓲ ꓠꓻ ꓫꓵꓽ ꓑꓶꓸ ꓓꓴ ꓣꓳ ꓫꓸ ꓟꓳ ꓑꓮꓲ ꓟꓽ ꓬꓲꓼ ꓪ ꓟ ꓥ ꓟꓲ ꓘꓴ ꓜꓲ ꓞꓳ ꓙꓳˍ ꓡꓳ ꓫꓬꓹ ꓧꓪ ꓤ ꓐꓴ꓿ ꓖꓳ ꓟ ꓑꓶꓸ ꓓꓴ ꓠꓬꓲꓸ ꓠꓬꓲ ꓟꓶꓽ ꓘꓶꓽ ꓗꓪ ꓣꓳ ꓕꓲ ꓠꓲꓹ ꓕꓲ ꓪꓽ ꓫꓸ ꓟꓳ ꓑꓮꓲ ꓤ ꓫꓵꓽ ꓑꓮꓲ ꓟꓽ ꓬꓲꓼ ꓪ ꓡ ꓐꓯˍ ꓟꓲ ꓣꓳ ꓪꓴ-ꓢ ꓔꓯ ꓫꓸ ꓟꓳˍ ꓟ ꓣꓳ ꓑꓯꓹ ꓬꓰˍ ꓟ ꓡꓰ ꓐꓰ ꓬꓲ ꓛꓲ ꓟꓲꓸ ꓟꓲ ꓟꓶꓽ ꓘꓶꓽˍ ꓐꓰ ꓫꓬꓹ ꓠꓯꓼ ꓟꓳꓼ ꓡꓳ ꓗꓪ ꓠꓬ ꓟꓲꓽ ꓦꓲ ꓢꓯꓼ ꓗꓪ ꓐꓰ ꓣꓳ ꓕꓱ ꓡꓱ ꓪꓴ-ꓢ ꓔꓯ ꓫꓸ ꓟꓳˍ ꓟ ꓟꓸ ꓟꓲ ꓕꓱ ꓡꓱ ꓙꓻ ꓡꓯꓽ ꓘꓳ ꓡ ꓟ ꓥ ꓪ꓿ ꓖꓳ ꓟ ꓑꓶꓸ ꓓꓴ ꓠꓬꓲꓸ ꓠꓬꓲ ꓛꓳꓼ ꓠꓬꓲ ꓟ ꓟꓶꓽ ꓘꓶꓽ ꓕꓱ ꓟ ꓗꓪ ꓣꓳ ꓙꓻ ꓡꓯꓽ ꓘꓳ ꓠꓲꓹ ꓫꓵˍ ꓟ ꓟꓸ ꓟꓲ ꓕꓱ ꓟ ꓠꓬ ꓪꓴ-ꓢ ꓔꓯ ꓫꓸ ꓟꓳˍ ꓟ ꓬꓲ ꓑꓶꓸ ꓪꓴ-ꓢ ꓔꓯ ꓫꓸ ꓟꓳˍ ꓟ ꓬꓲ ꓑꓶꓸ ꓟꓸ ꓟꓲ ꓗꓪ ꓐꓰ ꓣꓳ ꓙꓻ ꓡꓯꓽ ꓘꓳ ꓩꓴ ꓡ ꓥꓳ꓿ ꓖꓳ ꓠꓬꓲ ꓣꓳ ꓕꓱ ꓕꓲ ꓙꓵꓹ ꓗꓪ ꓟꓸ ꓟꓲ ꓠ ꓠꓹ ꓔꓬ ꓢꓴ ꓮꓽ ꓙꓵ ꓢꓴ ꓥ ꓟꓲ ꓣꓳ ꓪꓴ-ꓢ ꓐꓯ ꓘꓶ ꓔꓯ ꓬꓲ ꓜꓲ ꓐꓰ ꓠ ꓠꓹ ꓢꓲ ꓠꓬꓲ ꓣꓳ ꓪꓴ-ꓢ ꓔꓯ ꓫꓸ ꓟꓳ ꓓꓴ ꓬꓰ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓡꓳ꓿ ꓝꓲ ꓓꓴ ꓕꓳ ꓶ 17 ꓕꓱ 28 ꓝꓲ ꓕꓱ ꓗꓪ ꓐꓰ ꓑ ꓙꓽ ꓠ ꓵ ꓩꓴ ꓡ ꓠꓲ ꓣꓳ ꓚꓲ ꓛꓬ ꓕꓳ ꓶ ꓔꓯ ꓡꓳꓸ ꓠꓬꓲ ꓓꓴ ꓬꓰ ꓡꓯ꓿ ꓣꓳ ꓢꓯꓸ ꓔꓬ ꓟ ꓐꓰ ꓡꓴ ꓔꓬ ꓟ ꓐꓰ ꓙꓳ ꓔꓬ ꓟ ꓮꓽ ꓙꓵ ꓠꓬ ꓬꓲ ꓗꓪ ꓐꓰ ꓥꓳ꓿ ꓕꓱ ꓟ ꓠꓬ ꓠꓴ ꓪꓽ ꓥꓳꓽ ꓙꓱ ꓫꓬꓹ ꓢꓴ ꓕꓲ ꓐꓱ ꓡꓰ ꓣꓳꓽˍ ꓟꓲ ꓬꓲ ꓤ ꓠꓱ ꓐꓴ ꓥ ꓡꓳ ꓐꓯˍ ꓟ ꓡꓰ ꓐꓰ ꓥꓳ꓿ ꓐꓹ ꓐ ꓔꓯ ꓮꓽ ꓘꓶꓸ ꓫꓸ ꓟꓳ꓿ ꓪꓴ-ꓢ ꓐꓯ ꓘꓶ ꓑ ꓙꓽ ꓢꓴ ꓮꓽ ꓙꓵ ꓟ ꓕꓯꓽ ꓢꓲ ꓗꓪ ꓪꓴ-ꓢ ꓡꓰ ꓙꓲˍ ꓟ ꓶꓼ ꓥꓳ ꓓꓽ ꓟ ꓙꓱꓽ ꓖꓶ ꓡ ꓝꓲ꓿ ꓣꓳ ꓐꓹ ꓐ ꓪꓴ-ꓢ ꓔꓯ ꓫꓸ ꓟꓳˍ ꓟ ꓬꓲ ꓑꓶꓸ ꓔꓯ ꓟꓳꓸ ꓐꓯ ꓕꓯ ꓠꓬ ꓫꓬꓹ ꓧꓪ ꓤ ꓐꓴ꓿ ꓣꓳ ꓟꓲ ꓠꓯ ꓗꓪ ꓢꓯꓸ ꓔꓬ ꓕꓯ ꓥ ꓠꓬ ꓣꓳ ꓕꓲ ꓜꓶꓻ ꓡꓱꓸꓼ ꓗꓪ ꓪꓴ-ꓢ ꓔꓯ ꓫꓸ ꓟꓳ ꓫꓸ ꓟꓳ ꓐꓯ ꓓꓴ ꓠꓽ ꓮ ꓟꓬꓹ ꓫꓵꓽ ꓙꓳˍ ꓡꓳ꓿ ꓬꓲꓼ ꓤ ꓠꓬꓲ ꓤ ꓐꓴ ꓕꓲ ꓘꓳꓼ ꓡꓰ ꓕꓲ ꓘꓳꓼ꓾ ꓕꓲ ꓦ ꓡꓰ ꓕꓲ ꓦ꓾ ꓕꓲ ꓠꓬꓲ ꓡꓰ ꓕꓲ ꓠꓬꓲ꓾ ꓕꓲ ꓙꓲ ꓡꓰ ꓕꓲ ꓙꓲ ꓗꓪ ꓧꓪꓸ ꓧꓪꓸˍ ꓐꓰ ꓗꓳꓸ ꓡ ꓟꓶˍ ꓟ ꓡꓰ ꓟꓽ ꓞꓲ ꓬꓲ ꓶꓼ ꓤ ꓫꓱꓹ ꓤ ꓟꓶˍ ꓟ ꓗꓪ ꓐꓰ ꓣꓳ ꓣꓱꓽ ꓪ ꓢꓲ ꓜꓽ ꓪ ꓢꓲ ꓠꓬꓲ ꓣꓳ ꓕꓱ ꓡꓱ ꓢꓯꓸ ꓔꓬ ꓟꓶˍ ꓟ ꓑꓶꓸ ꓓꓴ ꓕꓱ ꓟꓬ ꓟ ꓮꓽ ꓙꓵ ꓠꓬ ꓪꓴ-ꓢ ꓗꓪ ꓐꓰ ꓡꓻˍ ꓟ ꓑꓶꓸ ꓓꓴ ꓣꓳ ꓪꓴ-ꓢ ꓔꓯ ꓫꓸ ꓟꓳ ꓙꓲꓽ ꓙꓳˍ ꓡꓳ꓿ ꓫꓵꓽ ꓤ ꓧꓪ ꓤ ꓐꓴ ꓝꓮꓲ ꓟꓽ ꓞꓲ ꓣꓳ ꓔꓯ ꓬꓰ ꓐ ꓡ ꓠꓹ ꓟ ꓢꓯꓸ ꓔꓬ ꓐ ꓡ ꓠꓹ ꓟ ꓕꓱ ꓟ ꓠꓬ ꓣꓳ ꓕꓲ ꓣꓳ ꓡꓰ ꓕꓲ ꓣꓳ ꓔꓯ ꓪꓴ-ꓢ ꓡꓰ ꓢꓯꓼ ꓪꓽ ꓧꓳꓽ ꓖꓶˍ ꓡꓳ꓾ ꓢꓯꓼ ꓪꓽ ꓡꓴꓽ ꓖꓶˍ ꓡꓳ꓿ ꓖꓳ ꓟ ꓑꓶꓸ ꓓꓴ ꓠꓬꓲ ꓠꓬꓲꓸ ꓠꓬꓲ ꓣꓳ ꓪꓴ-ꓢ ꓔꓯ ꓟꓽ ꓫꓸ ꓟꓳ ꓟꓽ ꓓ꓿ ꓫꓬꓹ ꓧꓪ ꓤ ꓐꓴ ꓮꓸ ꓠꓬꓲ ꓣꓳ ꓕꓱ ꓕꓲ ꓙꓵꓹ ꓗꓪ ꓪꓴ-ꓢ ꓔꓯ ꓫꓸ ꓟꓳˍ ꓟ ꓬꓲ ꓑꓶꓸ ꓔꓯ ꓟꓳꓸ ꓬꓲ ꓪꓴꓸ ꓕꓲ ꓘꓶꓽ ꓗꓪ ꓣꓳ ꓧꓪꓸ ꓧꓪꓸˍ ꓐꓰ ꓔꓬ ꓐ ꓡ ꓠꓬꓲ ꓪꓴ-ꓢ ꓔꓯ ꓫꓸ ꓟꓳ ꓡꓯ꓿ ꓣꓳ ꓧꓪꓸ ꓧꓪꓸ ꓔꓬ ꓐ ꓡ ꓠꓬꓲ ꓪꓴ-ꓢ ꓔꓯ ꓫꓸ ꓟꓳ꓿ ꓮꓽ ꓢꓳꓹ ꓣꓳ ꓵ ꓗꓷ ꓟ ꓝꓲ ꓓꓴ ꓕꓳ 17 ꓕꓱ 28 ꓝꓲꓸ ꓗꓪ ꓣꓳ ꓢꓯꓸ ꓔꓬ ꓟ ꓕꓱ ꓡꓱ ꓐꓯ ꓫꓬꓹ ꓧꓪ ꓤ ꓐꓴ꓿ ꓠꓬꓲꓸ ꓠꓬꓲ ꓣꓳ ꓢꓯꓸ ꓔꓬ ꓟ ꓕꓱ ꓟ ꓠꓬ ꓣꓳ ꓚꓲ ꓛꓬ ꓓꓻ ꓠꓬꓲ ꓚꓲ ꓛꓬ ꓢꓯꓼ ꓪꓽ ꓗꓪ ꓐꓰ ꓢꓯꓸ ꓔꓬ ꓟ ꓟꓽ ꓥ꓿ ꓫꓬꓹ ꓧꓪ ꓤ ꓐꓴ꓿ ꓪꓴ-ꓢ ꓡꓰ ꓣꓳ ꓔꓯ ꓢꓯꓸ ꓔꓬ ꓝꓲˍ ꓟ ꓑꓶꓸ ꓓꓴ ꓬꓲ ꓣꓱꓽ ꓛꓰ ꓗꓪ ꓐꓰ ꓣꓳ ꓢꓯꓸ ꓔꓬ ꓐ ꓡ ꓟ ꓥꓳ꓿ ꓬꓲ ꓔꓯ ꓫꓸ ꓟꓳ ꓡꓯ꓿ ꓝꓮꓲ ꓕꓲ ꓟ ꓡꓴ ꓔꓬ ꓟ ꓙꓲ ꓚꓳ ꓐ ꓡ ꓟ ꓥ ꓡꓴ ꓔꓬ ꓐ ꓡ ꓟ ꓠꓴ ꓙꓲ ꓚꓳ ꓢꓲ ꓒꓴ ꓤ ꓫꓵ ꓤ ꓧꓪ ꓟ ꓟꓽ ꓐꓯ ꓟꓲꓽ ꓬꓰ ꓡꓳꓸ ꓬꓰ ꓓꓰ ꓟꓲ ꓬꓰ ꓕꓲ ꓟꓲ ꓡꓰ ꓕꓲ ꓟꓲ ꓗꓪ ꓣꓳ ꓬꓰ ꓐ ꓡ ꓟ ꓡꓴ ꓐ ꓡ ꓟ ꓕꓱ ꓟ ꓥ ꓟꓲ ꓪꓴ-ꓢ ꓗꓪ ꓐꓰ ꓥꓳ꓿ ꓖꓳ ꓟ ꓐꓳ ꓠꓴ ꓪꓴ-ꓢ ꓔꓯ ꓫꓸ ꓟꓳ ꓙꓲꓽ ꓙꓳˍ ꓟ ꓕꓱ ꓟ ꓥꓳ꓿ ꓫꓬꓹ ꓧꓪ ꓤ ꓐꓴ꓿ ꓝꓮꓲ ꓟꓽ ꓞꓲ ꓣꓳ ꓙꓳ ꓔꓬ ꓟ ꓮꓽ ꓙꓵ ꓠꓬ ꓬꓲ ꓗꓪ ꓐꓰ ꓥꓳ꓿ ꓮ ꓔꓯ ꓣꓳ ꓙꓳ ꓔꓬ ꓟ ꓠꓴ ꓮ ꓡꓲ ꓕꓲ ꓗ ꓗꓪ ꓔꓬ ꓠꓬꓲꓸ ꓠꓬꓲ ꓘꓪ ꓒꓴ ꓟꓴꓽ ꓗꓪ ꓐꓯ ꓡꓰ ꓐꓯ ꓟꓽ ꓥ꓾ ꓕꓲ ꓟꓴꓽ ꓡꓰ ꓕꓲ ꓟꓴꓽ ꓡꓴꓽ ꓟꓲꓽ ꓟꓴꓽ ꓗꓪ ꓧꓶꓽ ꓟꓴꓽ ꓗꓪ ꓥ꓾ ꓕꓯ ꓟꓴꓽ ꓗꓪ ꓠꓴ ꓮ ꓡꓲ ꓗꓪ ꓔꓬ ꓡꓰ ꓔꓬ꓾ ꓠꓴ ꓮ ꓡꓲ ꓗꓪ ꓙꓳ ꓔꓬ ꓡꓰ ꓙꓳ ꓔꓬ ꓥ꓿ ꓠꓴ ꓔꓬ ꓟ ꓮꓽ ꓙꓵ ꓗꓪ ꓪꓴ-ꓢ ꓣꓳ ꓔꓯ ꓔ ꓙ ꓬꓲꓻ ꓙ ꓔꓬ ꓟ ꓑꓶꓸ ꓓꓴ ꓧꓪꓸ ꓧꓪ ꓐꓰ ꓔꓬ ꓐ ꓡ ꓟ ꓥ ꓡꓳ꓿ ꓫꓬꓹ ꓧꓪ ꓤ ꓐꓴ ꓪꓴ-ꓢ ꓔꓯ ꓟꓽ ꓫꓸ ꓟꓳ ꓟꓽ ꓓ꓿ ꓥꓳ ꓙꓲ ꓕꓳ ꓐꓳ ꓒ ꓠꓬ ꓮ ꓡꓲ ꓐꓯˍ ꓔꓯ ꓗꓪ ꓮ ꓡꓲ ꓐꓯˍ ꓐꓯ ꓡ ꓐꓯ ꓠꓬ ꓣꓳꓽˍ ꓟꓲ ꓬꓲ ꓤ ꓠꓱ ꓐꓴ ꓥ ꓡꓳ ꓐꓯˍ ꓟ ꓡꓰ ꓐꓰ ꓥꓳ꓿ ꓖꓳ ꓠꓬꓲ ꓬꓲ ꓤ ꓬꓲ ꓠꓱ ꓐꓴ ꓥꓳ ꓙꓱ ꓫꓬꓹ ꓢꓴ ꓠꓲ ꓐꓯ ꓔ ꓟ ꓥ ꓟꓲ ꓬꓲ ꓤ ꓬꓲ ꓠꓱ ꓐꓴ ꓮ ꓡꓲ ꓕꓲ ꓘꓴꓸ ꓗꓪ ꓮ ꓡꓲ ꓕꓲ ꓔꓳꓸ ꓗꓪ ꓔꓬ ꓡ ꓐꓯˍ ꓟꓲ ꓣꓳ ꓵ ꓗꓷ ꓟ ꓗꓪ ꓡꓴ ꓔꓬ ꓟ ꓥ ꓢꓯꓸ ꓔꓬ ꓟ ꓙꓴ ꓔꓬ ꓟ ꓮꓽ ꓚꓵ ꓠꓬ ꓐꓹ ꓐ ꓪꓴ-ꓢ ꓗꓪ ꓐꓰ ꓥ꓿ ꓝꓮꓲ ꓟꓽ ꓞꓲ ꓟꓴꓽ ꓖꓪ ꓓꓳ 145 ꓕꓱ 18 ꓝꓲꓸ ꓗꓪ ꓬꓲ ꓧꓪ ꓠꓬ ꓬꓲ ꓔꓯ ꓘꓴ ꓢꓴˍ ꓐꓰ ꓔꓱꓹ ꓠꓲꓹ ꓡꓰ ꓬꓲ ꓔꓯ ꓧꓪ ꓢꓴ ꓑ ꓕꓲ ꓗꓪ ꓔꓬ ꓡꓳ꓿ ꓪꓴ-ꓢ ꓠꓬ ꓶꓽ ꓤ ꓟꓽ ꓔꓬ꓿ ꓣꓳ ꓑ ꓕꓲ ꓗꓪ ꓣꓳ ꓔꓯ ꓠꓶꓽ ꓞꓹ ꓢꓲ ꓠꓬꓲ ꓟꓳꓼ ꓡꓳ ꓢ ꓗꓪ ꓣꓳ ꓢꓯꓸ ꓔꓬ ꓟ ꓣꓳ ꓡꓴ ꓔꓬ ꓟ ꓣꓳ ꓙꓴ ꓔꓬ ꓟ ꓮꓽ ꓙꓵ ꓔꓯ ꓔꓱꓹ ꓠꓬꓲ ꓙ ꓔꓬ ꓡꓳ꓿ ꓬꓲ ꓔꓯ ꓠꓲꓹ ꓠꓴ ꓢꓴ ꓪꓴ-ꓢ ꓔꓯ ꓠꓲꓹ ꓠꓴ ꓢꓴ ꓬꓲ ꓔꓯ ꓘꓴ ꓢꓴ ꓥ ꓠꓬ ꓬꓲ ꓔꓯ ꓧꓪ ꓢꓴ ꓐꓴ ꓑ ꓕꓲ ꓗꓪ ꓔꓬ ꓢꓲ ꓮ ꓕꓯ ꓥ ꓟꓲ ꓣꓳ ꓣꓱꓽ ꓛꓸ ꓟ ꓣꓳ ꓣꓱꓽ ꓬꓯꓼ ꓟ ꓮꓽ ꓙꓵ ꓔꓯ ꓬꓲ ꓡꓳꓸ ꓟꓳ ꓢꓲ ꓣꓳ ꓔꓯ ꓖꓶ ꓔꓬ ꓟ ꓥꓳ꓿ ꓬꓲ ꓔ ꓙ ꓬꓲ ꓙ ꓔꓬ ꓡꓳ꓿ ꓣꓳ ꓑ ꓕꓲ ꓗꓪ ꓔꓬ ꓡꓳ꓿ ꓶꓼ ꓤ ꓗꓪ ꓟꓽ ꓔꓬ ꓫꓬꓹ ꓧꓪ ꓤ ꓐꓴ ꓟꓴꓽ ꓗꓪ ꓕꓯꓽ ꓢꓲ ꓗꓪ ꓔꓬ ꓡꓳ ꓐꓰ ꓣꓳ ꓢꓷꓸˍ ꓥꓳ꓿ ꓖꓳ ꓡꓱ ꓥ ꓟꓲ ꓪꓴ-ꓢ ꓠꓬ ꓮ ꓡꓲ ꓗꓪˍ ꓟꓲ ꓔꓬ ꓟ ꓑꓶꓸ ꓓꓴ ꓣꓳ ꓑ ꓕꓲ ꓗꓪˍ ꓟꓲ ꓔꓬ ꓡꓳ꓿ ꓖꓳ ꓟ ꓑꓶꓸ ꓓꓴ ꓕꓲ ꓘꓶꓽ ꓗꓪ ꓣꓳ ꓧꓪꓸ ꓧꓪ ꓔꓬ ꓐ ꓡ ꓠꓬꓲ ꓬꓲ ꓔꓯ ꓫꓸ ꓟꓳ꓿ ꓠꓬꓲ ꓘꓶꓻ ꓕꓲ ꓘꓶ ꓟꓴꓽ ꓗꓪ ꓓꓳ 136 ꓕꓱ 25 ꓝꓲꓸˍ ꓐꓰ 26 ꓝꓲꓸ ꓗꓪ ꓜꓽ ꓓꓴ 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 ꓖꓶ ꓢꓴ ꓥ ꓠꓬꓲ ꓪꓴ-ꓢ ꓔꓯ ꓫꓸ ꓟꓳ ꓠꓯꓹ ꓡꓳ꓿ ꓠꓬꓲ ꓘꓶꓻ ꓕꓲ ꓘꓶ ꓗꓪ ꓪꓴ-ꓢ ꓔꓯ ꓫꓸ ꓟꓳ ꓠꓹ ꓟ ꓬꓲ ꓑꓶꓸ ꓕꓱ ꓟ ꓠꓬ ꓜꓽ ꓓꓴ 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 ꓖꓶ ꓢꓴ ꓥ ꓠꓬꓲ ꓪꓴ-ꓢ ꓔꓯ ꓫꓸ ꓟꓳ꓿ ꓔꓯ ꓗꓪ ꓖꓶ ꓕꓱ ꓡꓱ ꓐꓯˍ ꓟ ꓥ ꓫꓬꓹ ꓧꓪ ꓤ ꓐꓴ ꓟꓽ ꓵ ꓔꓬꓳ꓿ ꓢꓯꓸ ꓔꓬ ꓡꓴ ꓔꓬ ꓢꓴ ꓮꓽ ꓙꓵ ꓔꓯ ꓜꓽ ꓓꓴ ꓖꓶ ꓢꓴ ꓠꓬ ꓬꓲ ꓥ ꓡꓳ꓿ ꓬꓲ ꓠꓵ ꓠꓲꓹ ꓠꓬ ꓮ ꓕꓯˍ ꓟꓲ ꓟꓽ ꓡꓳꓹ ꓬꓲ꓿ ꓮ ꓟꓯ꓿ ꓫꓬꓹ ꓧꓪ ꓤ ꓐꓴ ꓕꓲ ꓗꓪ ꓥ ꓟꓲ ꓮꓽ ꓘꓶꓸ ꓠꓲꓹ ꓘꓪ ꓫꓵ ꓪꓴ-ꓢ ꓡꓰ ꓫꓸ ꓟꓳ ꓠꓹ ꓟ ꓬꓲ ꓑꓶꓸ ꓓꓴ ꓟ ꓠꓬ ꓜꓽ ꓓꓴ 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 ꓬꓲ ꓑꓶꓸ ꓟꓽ ꓞꓷꓹ ꓖꓶ ꓔꓬ ꓟ ꓑꓶꓸ ꓓꓴ ꓪꓴ-ꓢ ꓡꓰ ꓫꓸ ꓟꓳ꓿ ꓪꓴ-ꓢ ꓡꓰ ꓫꓸ ꓟꓳ ꓡꓯ꓿ ꓣꓳ ꓢꓯꓸ ꓔꓬ ꓐ ꓡ ꓟ ꓥ ꓔꓯ ꓣꓳ ꓡꓳꓸ ꓔꓬ ꓐ ꓡ ꓟ ꓮꓽ ꓙꓵ ꓕꓱ ꓟ ꓠꓬ ꓫꓬꓹ ꓧꓪ ꓤ ꓐꓴ ꓜꓽ ꓓꓴ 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 ꓗꓪ ꓐꓰ ꓣꓳ ꓢꓯꓸ ꓔꓬ ꓐ ꓡ ꓡꓳꓸ ꓔꓬ ꓐ ꓡ꓿ ꓕꓱ ꓟ ꓠꓬ ꓧꓪ ꓗꓳ ꓓꓵ ꓒꓳꓹ ꓗꓪ ꓥ꓿ ꓖꓳ ꓡꓱ ꓥ ꓟꓲ ꓣꓳ ꓦ ꓗꓪ ꓥ ꓟꓲ ꓣꓳ ꓢꓯꓸ ꓔꓬ ꓐ ꓡ ꓟ ꓥ ꓠꓬ ꓣꓳ ꓮꓽ ꓙꓵ ꓡꓯ ꓢꓯꓸ ꓔꓬ ꓐ ꓡ ꓝꓲ ꓢꓴ ꓠꓬ ꓣꓳ ꓐꓹ ꓐ ꓪꓴ-ꓢ ꓥ꓿ ꓖꓳ ꓡꓱ ꓠꓬꓲ ꓣꓳ ꓧꓪ ꓗꓳ ꓓꓵ ꓠꓬ ꓜꓽ ꓛꓬ ꓓꓳ ꓛꓬ ꓥ ꓫꓬꓹ ꓧꓪ ꓤ ꓐꓴ ꓖꓪ ꓛꓬ꓿ ꓖꓳ ꓡꓱ ꓥ ꓟꓲ ꓪꓴ-ꓢ ꓡꓰ ꓣꓳ ꓔꓯ ꓖꓶ ꓤ ꓔꓬ ꓟ ꓑꓶꓸ ꓓꓴ ꓮꓽ ꓙꓵ ꓔꓯ ꓐꓯˍ ꓟ ꓥ꓿ ꓕꓲ ꓣꓳ ꓠꓬꓲ ꓣꓳ ꓔꓯ ꓟꓽ ꓐꓯ ꓮꓽ ꓙꓵ ꓢꓴ ꓔꓯ ꓖꓶ ꓤ ꓢꓴ ꓠꓬ ꓪꓴ-ꓢ ꓥ ꓟ ꓑꓶꓸ ꓓꓴ ꓬꓲ ꓔꓯ ꓫꓸ ꓟꓳˍ ꓟ ꓬꓲ ꓑꓶꓸ ꓕꓱ ꓟ ꓥꓳ꓿ ꓝꓮꓲ ꓟꓽ ꓞꓲ ꓬꓲ ꓠꓵ ꓠꓲꓹ ꓠꓬ ꓮ ꓕꓯˍ ꓟꓲ ꓟꓽ ꓡꓳꓹ ꓬꓰ ꓣꓳ꓿ ꓤ ꓠꓱ ꓞꓳ ꓟꓳꓽ ꓟꓽ ꓐꓯ ꓥ꓾ ꓧꓪꓽ ꓒꓴ ꓧꓪꓽ ꓠꓯ ꓧꓪꓽ ꓫꓵꓸ ꓫꓵ ꓟꓽ ꓐꓯ ꓮꓽ ꓙꓵ ꓢꓴ ꓔꓯ ꓪꓴ-ꓢ ꓠꓬ ꓟꓽ ꓒꓯꓹ ꓦꓲ꓾ ꓮꓽ ꓙꓵ ꓢꓴ ꓔꓯ ꓕꓲ ꓡꓲ ꓠꓲꓹ ꓠꓴˍ ꓡꓳ ꓫꓬꓹ ꓧꓪ ꓤ ꓐꓴ꓿ ꓮ ꓖꓳ ꓡꓱ ꓠꓬꓲ ꓣꓳ ꓪꓴ-ꓢ ꓔꓯ ꓟꓽ ꓫꓸ ꓟꓳ ꓟꓽ ꓓ ꓫꓬꓹ ꓧꓪ ꓤ ꓐꓴ꓿ ꓝꓮꓲ ꓟꓽ ꓞꓲ ꓟꓴꓽ ꓗꓪ ꓔꓴ 65 ꓕꓱ 11 ꓝꓲꓸ 12 ꓝꓲꓸ ꓗꓪ ꓠꓴ ꓡꓰ ꓶꓼ ꓤ ꓫꓱꓹ ꓤ ꓖꓶˍ ꓠꓬꓲ ꓜꓽ ꓪꓳ ꓡꓳꓸ ꓪꓴꓽ ꓮꓽ ꓟꓬꓹ ꓫꓸ ꓟꓳ꓿ ꓫꓵꓸ ꓟꓲ ꓗꓪ ꓙꓱꓽ ꓤ ꓐꓲ ꓡꓰꓳ꓿ ꓪꓽ ꓑꓬꓹ ꓗꓪˍ ꓟꓲ ꓗꓹ ꓛꓲ ꓓꓴ ꓐꓲ ꓡꓰꓳ꓿ ꓮ ꓟꓯꓼ꓿ ꓠꓴ ꓡꓰ ꓶꓼ ꓤ ꓫꓱꓹ ꓤ ꓖꓶˍ ꓠꓬꓲ ꓜꓽ ꓪꓳ ꓡꓳꓸ ꓪꓴꓽ ꓮ ꓡꓲ ꓐꓯ ꓮꓽ ꓟꓬꓹ ꓫꓸ ꓟꓶ ꓡꓰꓳ꓿ ꓫꓬꓹ ꓧꓪ ꓤ ꓐꓴ ꓠꓬꓲꓸ ꓠꓬꓲ ꓜꓽ ꓪꓳ ꓡꓳꓸ ꓪꓴꓽ ꓮꓽ ꓟꓬꓹ ꓫꓸ ꓟꓶ ꓢꓴ ꓠꓬꓲꓸ ꓠꓬꓲ ꓟꓴꓽ ꓗꓴꓸ ꓓꓴ ꓓꓴ ꓗꓪ ꓬꓲꓼ ꓤ ꓠꓬꓲꓸ ꓤ ꓐꓴ ꓐꓯ ꓡꓰ ꓐꓯ ꓖꓴ ꓟꓽ ꓓ ꓕꓲ ꓕꓲ ꓝꓲꓸ ꓗꓪ ꓠꓬ ꓪꓴ-ꓢ ꓡꓰ ꓣꓳ ꓡꓰ ꓬꓰ ꓔ ꓟ ꓟꓲꓽ ꓮꓽ ꓚꓵ ꓗꓪ ꓬꓲ ꓡꓰ ꓶꓼ ꓛꓳ ꓝꓲ ꓢꓲ ꓶꓼ ꓤ ꓫꓱꓹ ꓤ ꓖꓶˍ ꓟ ꓗꓪ ꓐꓰ ꓜꓽ ꓪꓳ ꓡꓳꓸ ꓪꓴꓽ ꓥ ꓟꓲ ꓮꓽ ꓟꓬꓹ ꓫꓸ ꓟꓶ ꓔꓬ ꓡꓳ꓿ ꓫꓬꓹ ꓧꓪ ꓤ ꓐꓴ ꓪꓴ-ꓢ ꓔꓯ ꓫꓸ ꓟꓳ ꓡꓯ꓿ ꓣꓳ ꓔꓯ ꓶꓼ ꓤ ꓫꓱꓹ ꓤ ꓖꓶ ꓢꓴ ꓣꓳ ꓐꓹ ꓐ ꓪꓴ-ꓢ ꓥꓳ ꓐꓰ ꓣꓳ ꓕꓽ ꓟꓲ ꓡꓰ ꓝꓲ ꓡꓲ ꓛꓲ ꓫꓵꓸ ꓟꓲ ꓗꓪˍ ꓟꓲ ꓙꓱꓽ ꓤ ꓐꓲ ꓡꓰꓳ꓿ ꓣꓳ ꓛꓰꓸ ꓟꓯꓼ ꓗꓪ ꓔꓬ ꓢꓴ ꓠꓬ ꓙꓱꓽ ꓤ ꓠꓬ ꓟꓽ ꓦꓵ ꓥ꓿ ꓗꓹ ꓗꓷ ꓠꓬꓲꓸ ꓠꓬꓲ ꓙꓱꓽ ꓤ ꓟꓽ ꓞꓲ ꓦꓵ ꓢꓴ ꓐꓯ ꓖꓴ ꓟꓽ ꓓ꓿ ꓪꓴ-ꓢ ꓡꓰ ꓑꓶꓽ ꓡ ꓝꓲˍ ꓟꓬꓽ ꓡ ꓝꓲˍ ꓝꓮꓲ ꓟꓽ ꓞꓲ ꓕꓲ ꓗꓪ ꓡꓰ ꓐꓯˍ ꓪꓽ ꓑꓬꓹ ꓗꓪ ꓥ ꓟꓲ ꓗꓹ ꓛꓲ ꓓꓴ ꓐꓲ ꓡꓰꓳ ꓕꓱ ꓐꓯˍ ꓟ ꓠꓬꓲꓸ ꓠꓬꓲ ꓪꓽ ꓙꓱꓽ ꓪꓽ ꓐ ꓗꓪ ꓥ ꓟꓲ ꓐꓽ ꓗꓪ ꓐꓯ ꓡꓰ ꓐꓯ ꓠꓬꓲꓸ ꓠꓬꓲ ꓜꓽ ꓪꓳ ꓡꓳꓸ ꓪꓳ ꓔꓶ ꓔ ꓟ ꓬꓲ ꓫꓵꓽ ꓬꓲ ꓙꓲꓽ ꓡꓰ ꓡꓳꓸ ꓠꓬꓲ ꓕꓯ ꓫꓬꓹ ꓧꓪ ꓤ ꓐꓴ ꓫꓵꓻ ꓡꓯꓸ ꓡꓯꓸ ꓐꓰ ꓡꓳꓸ ꓟꓳˍ ꓡꓳ꓿ ꓮꓽ ꓑꓴ ꓮꓸ ꓒꓴꓽ ꓒ ꓡꓲ ꓥꓳ ꓐꓯ ꓖꓴ ꓟꓽ ꓓ꓿ ꓮꓸ ꓒꓴꓽ ꓟꓶ ꓢꓶꓽ ꓐꓯ ꓖꓴ ꓟꓽ ꓓ꓿ ꓫꓬꓹ ꓧꓪ ꓤ ꓐꓴ ꓔꓶ ꓤ ꓔꓶ ꓓꓳ ꓔ ꓢꓴ ꓥꓳ ꓪꓽ ꓜꓱꓽ ꓟꓲ ꓘꓷꓹ ꓟꓲ ꓗꓪ ꓠꓬꓲꓸ ꓠꓬꓲ ꓐꓯ ꓡꓰ ꓐꓯ ꓖꓴ ꓟꓽ ꓓ꓿ ꓫꓬꓹ ꓧꓪ ꓤ ꓐꓴ ꓕꓱ ꓟꓬ ꓟ ꓮꓽ ꓚꓵ ꓥ ꓟꓲ ꓪꓴ-ꓢ ꓬꓲ ꓶꓼ ꓤ ꓫꓱꓹ ꓤ ꓥ꓿ ꓪꓽ ꓑꓬꓹ ꓐꓽ ꓗꓪ ꓐꓯ ꓡꓰ ꓐꓯ ꓥ ꓥ ꓠꓬ ꓮꓸ ꓛꓵꓽ ꓮ ꓣꓳ ꓡꓳꓸ ꓢꓴ ꓮꓸ ꓠꓬꓲꓽ ꓡꓳꓸ ꓢꓴ ꓪꓽ ꓑꓬꓹ ꓪꓽ ꓐꓽ ꓗꓪ ꓐꓰ ꓬꓯꓼ ꓡ ꓕꓯ ꓠꓬ ꓫꓬꓹ ꓧꓪ ꓤ ꓐꓴ ꓗꓹ ꓛꓲ ꓟꓽ ꓗꓹ ꓛꓲ꓾ ꓗꓹ ꓛꓲ ꓡꓳ꓿ ꓬꓲ ꓝꓮꓲ ꓬꓯꓼ ꓡ ꓕꓯ ꓕꓱ ꓟ ꓠꓬ ꓥꓪ ꓛꓲ꓾ ꓕꓱ ꓟ ꓠꓬ ꓥꓪ ꓠꓬꓲ ꓪꓽ ꓑꓬꓹ ꓪꓽ ꓐꓽ ꓗꓪ ꓥ ꓟꓲ ꓫꓵꓸ ꓟꓲ ꓗꓪ ꓥ ꓟꓲ ꓮ ꓡꓲ ꓐꓯ ꓗꓹ ꓛꓲ ꓟ ꓟꓶ ꓡꓰ ꓥꓳ꓿ ꓙꓱꓽ ꓤ ꓟꓸ ꓞꓲ ꓥ ꓟꓲ ꓐꓲ ꓡꓶꓽ ꓡꓰ ꓥꓳ꓿ ꓫꓬꓹ ꓧꓪ ꓤ ꓐꓴ ꓪꓴ-ꓢ ꓔꓯ ꓫꓸ ꓟꓳ ꓠꓴ ꓕꓱ ꓟ ꓥ꓿ ꓠꓬꓲꓸ ꓠꓬꓲ ꓠꓴ ꓮ ꓡꓲ ꓕꓲ ꓫꓵꓽ ꓟ ꓦꓵ ꓔ ꓦꓵ ꓐ ꓡ ꓢꓴ ꓠꓬ ꓙꓱꓽ ꓤ ꓟꓸ ꓞꓲ ꓬꓻ ꓤ ꓬꓲ ꓫꓵꓽ ꓬꓲ ꓙꓰ ꓦꓵ ꓔꓬ ꓥꓳ꓿ ꓫꓬꓹ ꓧꓪ ꓤ ꓐꓴ ꓟꓬꓽ ꓡ ꓝꓲ ꓢꓴ ꓑꓶꓽ ꓡ ꓝꓲ ꓢꓴ ꓣꓳ ꓐꓹ ꓐ ꓪꓴ-ꓢ ꓥ ꓟ ꓑꓶꓸ ꓓꓴ ꓢꓯꓸ ꓫꓵꓽ ꓢꓯꓸ ꓙꓰ ꓮꓽ ꓙꓵ ꓔꓯ ꓞꓳ ꓤ ꓟꓽ ꓐꓯ ꓮꓽ ꓙꓵ ꓔꓯ ꓜꓽ ꓓꓴ ꓖꓶ ꓢꓴ ꓠꓽ ꓣꓳ ꓐꓹ ꓐ ꓪꓴ-ꓢ ꓥ꓿ ꓮ ꓡꓲ ꓠꓬꓲ ꓑꓶꓸ ꓕꓲ ꓑꓶꓸ ꓗꓪ ꓬꓲ ꓔꓯ ꓫꓸ ꓟꓳ ꓓꓴ ꓮ ꓟꓶ ꓢ ꓘꓶꓽ ꓕꓲ ꓘꓶꓽ ꓗꓪ ꓠꓬ ꓟꓴꓽ ꓖꓪ ꓕꓳ ꓗꓴꓸ ꓞꓲ ꓕꓲ ꓕꓱ ꓢ ꓝꓲꓸ ꓗꓪ ꓐꓰ ꓫꓵꓽ ꓝꓲꓸ ꓗꓪ ꓣꓳ ꓮ ꓕꓯꓽ ꓟꓯꓸ ꓕꓯ ꓣꓳ ꓠꓲꓹ ꓟ ꓗꓪ ꓟꓲ ꓟꓯꓼ ꓔ ꓟ ꓕꓲ ꓝꓲꓸ ꓥꓳ꓿ ꓠꓻ ꓫꓵꓽ ꓠꓻ ꓙꓵꓽ ꓗꓪ ꓐꓰ ꓚꓱꓹ ꓓꓳ ꓡ ꓠꓬꓲ ꓬꓲ ꓔꓯ ꓫꓸ ꓟꓳ꓿ ꓫꓬꓹ ꓧꓪ ꓤ ꓐꓴ ꓪꓴ-ꓢ ꓔꓯ ꓫꓸ ꓟꓳ ꓓꓴ ꓬꓲ ꓑꓶꓸ ꓢ ꓑꓶꓸ ꓕꓲ ꓑꓶꓸ ꓗꓪ ꓠꓻ ꓫꓵꓽ ꓠꓻ ꓙꓵꓽ ꓗꓪ ꓐꓰ ꓚꓱꓹ ꓓꓳ ꓡ ꓠꓬꓲ ꓪꓴ-ꓢ ꓔꓯ ꓫꓸ ꓟꓳ꓿ ꓕꓱ ꓟ ꓗꓪ ꓮꓽ ꓟꓬꓹ ꓫꓵꓽ ꓖꓳ ꓡꓱ ꓐꓯ ꓔ ꓡꓳ꓿ ꓫꓬꓹ ꓧꓪ ꓤ ꓐꓴ ꓣꓳ ꓵ ꓠꓬꓲ ꓕꓯ ꓫꓬꓽ ꓫꓬꓽ ꓡꓳꓸ ꓟꓳˍ ꓥꓳ꓿ ꓣꓳ ꓟꓽ ꓵ ꓔꓬ ꓥ꓿ ꓬꓲ ꓧꓪꓽ ꓪꓴ-ꓢ ꓥ ꓠꓬ ꓬꓲ ꓠꓽ ꓪ ꓕꓴ ꓢꓴ ꓪ ꓗꓪ ꓐꓰ ꓥꓶˍ ꓟ ꓠꓻ ꓓꓵꓽ ꓠꓻ ꓧꓶ ꓗꓪ ꓐꓰ ꓠꓴ ꓔꓯ ꓚꓱꓹ ꓓꓳ ꓡ ꓥꓳ꓿ ꓫꓬꓹ ꓧꓪ ꓤ ꓐꓴ ꓣꓳ ꓟꓲ ꓠꓯ ꓗꓪ ꓔꓬ ꓕꓯ ꓠꓻ ꓤ ꓒꓬꓽ ꓤ ꓠꓻ ꓫꓵꓽ ꓠꓻ ꓙꓵꓽ ꓟꓽ ꓔꓳꓹ ꓜꓳꓽ ꓟꓽ ꓥ꓿ ꓫꓬꓹ ꓧꓪ ꓤ ꓐꓴ ꓠꓻ ꓤ ꓒꓬꓽ ꓤ ꓔꓳꓹ ꓜꓳꓽˍ ꓟ ꓙꓳˍ ꓥꓳ꓿ ꓖꓳ ꓡꓱ ꓥ ꓟꓲ ꓣꓳ ꓔꓯ ꓬꓰ ꓙ ꓔ ꓙ ꓢꓴ ꓚꓱꓹ ꓙ ꓢꓴ ꓚꓱꓹ ꓓꓳ ꓡ ꓢꓴ ꓣꓳ ꓐꓹ ꓐ ꓔꓬ ꓟ ꓑꓶꓸ ꓓꓴ ꓬꓲ ꓔꓯ ꓕꓽ ꓟꓲ ꓡꓰ ꓝꓲ꓿ ꓣꓳ ꓐꓹ ꓐ ꓪꓴ-ꓢ ꓔꓯ ꓣꓳ ꓶꓼ ꓓꓰꓽ ꓪꓽ ꓘꓴ ꓓꓴ ꓬꓰ ꓡꓯ꓿ ꓬꓲ ꓓꓴ ꓡꓯꓼ ꓡꓰ ꓑꓲꓸ ꓔ ꓙ ꓥꓳ꓿ ꓫꓸ ꓑꓬ ꓖꓴˍ ꓟꓲ ꓬꓲ ꓥꓳ꓿ ꓬꓲ ꓦ ꓡꓱ ꓐꓳ ꓠꓲꓹ ꓠꓬ ꓬꓲ ꓚꓬ ꓠꓲꓹ ꓥꓳ꓿ ꓬꓲ ꓓꓴ ꓡꓯꓼ ꓡꓰ ꓣꓳ ꓔꓯ ꓑꓲꓸ ꓔ ꓖꓶˍ ꓡꓳ꓿ ꓝꓮꓲ ꓟꓽ ꓞꓲ ꓬꓲ ꓤ ꓬꓲ ꓠꓱ ꓐꓴ ꓣꓳ ꓕꓲ ꓜꓴ ꓟ ꓫꓸ ꓑꓬ ꓖꓴ ꓣꓳ ꓐꓹ ꓐ ꓪꓴ-ꓢ ꓥ꓿ ꓬꓲ ꓚꓬ ꓠꓲꓹ ꓓꓽ ꓟ ꓕꓱ ꓟ ꓠꓬ ꓣꓳ ꓦ ꓡꓱ ꓐꓳ ꓓꓴ ꓓꓽ ꓟ ꓥ꓿ ꓫꓬꓼ ꓧꓪ ꓤ ꓐꓴ ꓮꓽ ꓟꓬꓹ ꓟꓽ ꓐꓯ ꓔꓬ ꓕꓲ ꓗ ꓕꓲ ꓘꓶꓽ ꓖꓳ ꓡꓱ ꓐꓯ ꓥꓳ꓿ ꓝꓮꓲ ꓟꓽ ꓞꓲ ꓢ ꓘꓪ ꓕꓯ ꓟ ꓙꓳ ꓦꓲ ꓓꓴˍ ꓐꓰ ꓟꓳꓼ ꓡꓳ ꓕꓯ ꓐꓶ ꓩꓴ ꓡ ꓟ ꓚꓬ ꓚꓱꓹ ꓔꓯ ꓠꓴ ꓙꓳ ꓟꓽ ꓛꓵ꓿ ꓠꓴ ꓖꓼ ꓙꓰ ꓗꓪ ꓞꓳ ꓤ ꓕꓲ ꓔꓴ ꓐꓱꓽ ꓙꓰˍ ꓟꓲ ꓠꓴ ꓒ ꓕꓲ ꓗꓪ ꓡ ꓞꓳ ꓕꓲ ꓟꓶꓽ ꓓꓳꓽ ꓙꓰ ꓥ ꓟꓲ ꓠꓴ ꓔꓯ ꓮ ꓡꓲ ꓟꓽ ꓗꓷ ꓡꓰ ꓝꓲ꓿ ꓮ ꓟꓯ꓿ ꓫꓬꓼ ꓧꓪ ꓤ ꓐꓴ ꓥ ꓡꓳ꓿ ꓠꓬꓲꓸ ꓠꓬꓲ ꓠꓻ ꓫꓵꓽ ꓠꓻ ꓓꓵꓽ ꓠꓻ ꓧꓶ ꓥ ꓠꓬ ꓢ-ꓓꓯ ꓠꓲꓽ ꓪ ꓔꓲ ꓚꓬ ꓚꓱꓹ ꓐꓶ ꓡ ꓟ ꓬꓲ ꓫꓵꓽ ꓬꓲ ꓙꓰ ꓟꓽ ꓙꓳ ꓟꓽ ꓗꓷ ꓡꓰ ꓫꓬꓼ ꓧꓪ ꓤ ꓐꓴ꓿ ꓖꓳ ꓡꓱ ꓥ ꓟꓲ ꓣꓳ ꓔꓯ ꓗꓽ ꓔ ꓙ ꓢꓴ ꓚ ꓠꓲꓹ ꓡꓰ ꓐꓰ ꓣꓳ ꓐꓹ ꓐ ꓪꓴ-ꓢ ꓡꓰ ꓣꓳ ꓔꓯ ꓕꓽ ꓔ ꓖꓶˍ ꓥ꓿ ꓣꓳ ꓔꓯ ꓗꓽ ꓔ ꓙ ꓥ ꓫꓬꓼ ꓧꓪ ꓤ ꓐꓴ꓿ ꓠꓬꓲꓸ ꓠꓬꓲ ꓣꓳ ꓓꓵꓽ ꓙꓽ ꓠꓬꓲ ꓡꓯꓽ ꓘꓪ ꓐꓯ ꓢꓴ ꓐꓯ ꓥꓳ ꓟꓽ ꓥ꓿ ꓡꓯꓼ ꓙ ꓗꓪ ꓡꓯꓼ ꓶꓸ ꓗꓪ ꓓꓳꓽ ꓡꓰˍ ꓟ ꓫꓵꓻˍ ꓟ ꓕꓲ ꓟꓴ ꓡꓰ ꓕꓲ ꓟꓴ ꓗꓪ ꓫꓬꓼ ꓧꓪ ꓤ ꓐꓴ ꓣꓳ ꓑ ꓙꓽˍ ꓡꓳ꓿ ꓟꓽ ꓑ ꓙꓽˍ ꓟꓽ ꓥ ꓥ꓿ ꓠꓲꓹ ꓟ ꓖꓶ ꓠꓹ ꓥꓳ꓾ ꓠꓲꓹ ꓟ ꓖꓶ ꓫꓸ ꓥꓳ꓿ ꓖꓳ ꓡꓱ ꓥ ꓟꓲ ꓢꓲ ꓛꓬ ꓕꓳ ꓗꓪ ꓕꓲ ꓘꓶꓽ ꓕꓲ ꓡꓱ ꓐꓯ ꓫꓬꓼ ꓧꓪ ꓤ ꓐꓴ꓿ ꓖꓳ ꓟ ꓔꓯ ꓠꓲꓹ ꓘꓪ ꓫꓵ ꓡꓯ꓿ ꓮꓽ ꓟ ꓝꓲꓸ ꓗꓪ ꓮꓽ ꓟ ꓙꓲˍ ꓡꓳ ꓕꓲ ꓘꓶꓽ ꓕꓲ ꓐꓯ ꓫꓬꓼ ꓧꓪ ꓤ ꓐꓴ꓿ ꓟꓸ ꓟꓲ ꓕꓱ ꓟ ꓔꓯ ꓐꓯ ꓕꓯ ꓕꓲ ꓣꓳ ꓥ ꓟꓲ ꓟꓽ ꓫꓵ ꓐꓯ ꓟ ꓡꓰ ꓐꓰ ꓥ ꓟꓲ ꓗꓹ ꓥ ꓫꓬꓼ ꓧꓪ ꓤ ꓐꓴ꓿ ꓖꓳ ꓡꓱ ꓥ ꓟꓲ ꓢꓯꓹ ꓕꓳ ꓗꓪ ꓣꓳ ꓔꓯ ꓢꓷꓸ ꓡꓰ ꓝꓲ ꓓꓴ ꓮꓽ ꓟ ꓝꓲꓸ ꓗꓪ ꓮꓽ ꓟ ꓐꓯ ꓟ ꓑꓶꓸ ꓓꓴ ꓫꓬꓼ ꓧꓪ ꓤ ꓐꓴ꓿ ꓧꓶꓸ ꓕꓯ ꓗꓸ ꓠꓯꓸ ꓙꓲˍ ꓟ ꓠꓽ ꓙꓳˍ ꓥꓳ꓿ ꓖꓳ ꓡꓱ ꓥ ꓟꓲ ꓣꓳ ꓢꓲ ꓒꓽ ꓠꓯꓸꓼ ꓗꓪ ꓔꓬ ꓢꓴ ꓠꓽ ꓟꓽ ꓦ ꓡꓱ ꓢꓴ ꓫꓱꓸ ꓫꓱˍ ꓠꓲꓹ ꓟ ꓫꓸ ꓟꓽ ꓛꓵ꓿ ꓮꓸ ꓫꓵ ꓑꓶꓸ ꓓꓴ ꓥꓳ ꓡꓳꓸ ꓓꓴ ꓓꓽ ꓟ ꓙꓳˍ ꓡꓳ꓿ ꓐꓹ ꓐ ꓳ' ꓟꓶꓽ ꓗꓪ ꓑꓲꓼ ꓬꓰˍ ꓥꓳ꓿ ꓕꓲ ꓠꓬꓲ ꓐꓹ ꓐ ꓳ' ꓟꓶꓽ ꓗꓪ ꓣꓳꓽ ꓙꓲꓽ ꓟꓳꓻ ꓡꓯꓽ ꓘꓳˍ ꓥꓳ꓿ ꓖꓳ ꓡꓱ ꓠꓬꓲ ꓠꓬꓲꓸ ꓠꓬꓲ ꓞꓳ ꓫꓵꓻ ꓪꓽ ꓠꓹ ꓟ ꓥ ꓣꓳꓽ ꓡꓯꓼ ꓙ ꓗꓪ ꓡꓯꓼ ꓶꓸ ꓗꓪ ꓮ ꓟꓬ ꓛꓲ ꓓꓳꓽ ꓡꓰ ꓥ ꓟꓲ ꓬꓲ ꓤ ꓬꓲ ꓠꓱ ꓔꓯ ꓠꓬ ꓡꓰ ꓐꓯ ꓬꓲ ꓡꓰ ꓚꓬꓴ ꓙ ꓥꓳ꓾ ꓬꓲ ꓡꓰ ꓬꓲꓼ ꓙ ꓥꓳ ꓐꓯˍ ꓟ ꓣꓳꓽ ꓔꓯ ꓫꓬꓼ ꓫꓬꓼ ꓐꓰ ꓟꓴꓽ ꓖꓪ ꓕꓳ ꓗꓳꓸ ꓞꓲ ꓕꓲ ꓕꓱ ꓢ ꓝꓲꓸ ꓗꓪ ꓐꓰ ꓫꓵꓽ ꓝꓲꓸ ꓗꓪ ꓛꓲ ꓣꓳꓽ ꓔꓯ ꓟꓸ ꓖꓶ ꓔꓬ ꓟ ꓑꓶꓸ ꓓꓴ꓾ ꓣꓳꓽ ꓔꓯ ꓠꓲꓹ ꓗꓳꓸ ꓖꓶ ꓔꓬ ꓟ ꓑꓶꓸ ꓓꓴ ꓣꓳ ꓮꓽ ꓙꓵ ꓢꓴ ꓦ ꓡꓱ ꓐꓳ ꓡꓯ ꓐꓰ ꓕꓱ ꓡꓱ ꓪꓴꓸ ꓡꓯꓽ ꓘꓳ ꓙ ꓡꓯꓽ ꓘꓳ ꓠꓲꓹ ꓫꓵˍ ꓡꓳ꓿ ꓫꓬꓼ ꓧꓪ ꓤ ꓐꓴ ꓕꓲ ꓟꓴ ꓠꓲꓹ ꓕꓲ ꓟꓴ ꓗꓪ ꓔꓬ ꓢꓴ ꓮ ꓡꓲ ꓕꓲ ꓣꓳ ꓥ ꓟꓲ ꓣꓳ ꓪꓴ-ꓢ ꓔꓯ ꓫꓸ ꓟꓳˍ ꓟ ꓠꓲꓹ ꓟ ꓮ ꓕꓯˍ ꓟꓲ ꓕꓽ ꓟꓲ ꓡꓰ ꓝꓲ꓾ ꓫꓸ ꓟꓳˍ ꓟ ꓠꓲꓹ ꓟ ꓮ ꓕꓯˍ ꓟꓲ ꓣꓳ ꓠꓯꓸꓼ ꓗꓪ ꓙꓳ ꓝꓲ ꓡꓯ꓿ ꓗꓴꓸ ꓞꓲ ꓕꓲ ꓕꓱ ꓟ ꓞꓲ ꓛꓳꓽ ꓝꓲꓸ ꓗꓪ ꓟꓴꓽ ꓖꓪ ꓕꓳ ꓗꓪ ꓥ ꓜꓶꓻ ꓫꓵ ꓝꓲˍ ꓟ ꓑꓶꓸ ꓓꓴ ꓬꓲ ꓔꓯ ꓫꓸ ꓟꓳ꓿ ꓜꓶꓻ ꓫꓵ ꓟꓯꓻ ꓫꓵ ꓖꓶ ꓢꓴ꓾ ꓜꓶꓻ ꓙꓳ ꓝꓲ ꓢꓴ ꓥ ꓟꓲ ꓣꓳ ꓐꓹ ꓐ ꓪꓴ-ꓢ ꓓꓰ ꓥ꓿ ꓣꓳ ꓟꓽ ꓐ ꓡ ꓫꓬꓹ ꓧꓪ ꓤ ꓐꓴ꓿ ꓣꓳ ꓬꓲ ꓔꓲ ꓘꓳꓼ ꓤ ꓥ ꓟꓲ ꓫꓵꓻ ꓟꓽ ꓐ ꓡ꓿ ꓔꓲ ꓧꓶꓹ ꓤ ꓟꓲ ꓣꓳ ꓚꓲ ꓛꓬ ꓠꓬ ꓫꓵꓻ ꓟꓽ ꓐ ꓡ꓿ ꓣꓳ ꓔꓯ ꓜꓶꓻ ꓫꓵꓻ ꓖꓶ ꓢꓴ ꓥ ꓟꓲ ꓣꓳ ꓐꓹ ꓐ ꓪꓴ-ꓢ ꓥ ꓟ ꓑꓳꓸ ꓓꓴ ꓬꓲ ꓔꓯ ꓫꓸ ꓟꓳ ꓡꓯ꓿ ꓠꓻ ꓫꓵꓽ ꓠꓻ ꓙꓲꓽ ꓔꓯ ꓗꓽ ꓔ ꓙ ꓢꓴ꓾ ꓠꓻ ꓫꓵꓽ ꓠꓻ ꓙꓲꓽ ꓗꓪ ꓐꓰ ꓚꓬꓴ ꓙ ꓢꓴ ꓣꓳ ꓐꓹ ꓐ ꓪꓴ-ꓢ ꓥ ꓠꓬꓲ ꓢ ꓘꓶꓽ ꓕꓲ ꓘꓶꓽ ꓗꓪ ꓬꓲ ꓔꓯ ꓫꓸ ꓟꓳ ꓓꓴ ꓬꓲ ꓡꓯ ꓐꓯ ꓠꓴ ꓟ꓿ ꓪꓴ-ꓢ ꓔꓯ ꓫꓸ ꓟꓳ ꓟ ꓬꓲ ꓑꓶꓸ ꓮ ꓡꓲ ꓑꓶꓸ ꓕꓲ ꓑꓶꓸ ꓗꓪ ꓠꓬ ꓟꓴ ꓗꓪ ꓓꓴ 68 ꓕꓱ 6 ꓝꓲꓸ ꓗꓪ ꓔꓬ ꓖꓴ ꓦꓲ ꓙꓳ ꓝꓲˍ ꓠꓬꓲ ꓬꓲ ꓔꓯ ꓫꓸ ꓟꓳ꓿ ꓖꓳ ꓟ ꓬꓲ ꓘꓴꓽ ꓗꓪ ꓡꓰ ꓐꓳ ꓔ ꓥ ꓐꓯ ꓞꓳ ꓔꓲ ꓪꓽ ꓔꓲ ꓔꓯ ꓦꓲ ꓙꓳ ꓗꓪ ꓙꓳ ꓡꓲ ꓝꓲˍ ꓡꓳ꓿ ꓮ ꓟꓯ꓿ ꓮ ꓘꓶꓸ ꓠꓲꓹ ꓘꓪ ꓫꓸ ꓥ ꓫꓬꓹ ꓧꓪ ꓤ ꓐꓴ꓿ ꓚꓲ ꓛꓬ ꓦꓲ꓾ ꓚꓲ ꓛꓬ ꓠꓵ꓾ ꓚꓲ ꓛꓬ ꓡꓳ ꓒꓱ ꓗꓪ ꓐꓰ ꓠꓬꓲꓸ ꓠꓬꓲ ꓓꓴꓽ ꓓꓴ ꓙꓰ ꓢꓴ ꓐꓯ ꓡꓰ ꓐꓯ ꓖꓴ ꓟꓽ ꓓ ꓥ꓿ ꓧꓪ ꓒꓴ ꓫꓵꓽ ꓟꓴꓽ ꓗꓪ ꓟꓲ ꓥꓳ꓾ ꓕꓯ ꓟꓴꓽ ꓗꓪ ꓟꓲ ꓥꓳ꓾ ꓮꓳ-ꓢꓲ-ꓔꓲ-ꓬ ꓗꓪ ꓟꓲ ꓥꓳ꓾ ꓥ ꓟꓲ-ꓡꓯ-ꓫꓬ ꓕꓲ ꓗꓹ ꓕꓲ ꓗꓹ ꓕꓲ ꓟꓴ ꓕꓲ ꓟꓴ ꓗꓪ ꓫꓬꓹ ꓧꓪ ꓤ ꓐꓴ꓿ ꓣꓳ ꓕꓲ ꓟ ꓔꓯ ꓕꓲ ꓣꓳ ꓙꓰ ꓔꓬ ꓡ ꓐꓯ ꓟꓲ ꓠꓬꓲꓸ ꓠꓬꓲ ꓠꓬ ꓮ ꓡꓲ ꓗꓷ ꓡꓰ ꓣꓳ ꓚꓱꓹ ꓝꓲ ꓗꓪ ꓕꓲ ꓚꓳ ꓡꓳ ꓐꓲ ꓡꓰꓳ ꓫꓬꓹ ꓧꓪ ꓤ ꓐꓴ꓿ ꓞꓳ ꓔꓲ ꓪꓽ ꓔꓲ ꓔꓯ ꓦꓲ ꓙꓳ ꓗꓪ ꓙꓳ ꓝꓲˍ ꓡꓳ ꓔꓯ ꓐꓯˍ ꓟ ꓥ꓿ ꓕꓯ ꓟꓴꓽ ꓗꓪ ꓠꓴ ꓕꓲ ꓣꓳ ꓡ ꓖ ꓧꓶ ꓕꓲ ꓗꓪ ꓦꓲ ꓙꓳ ꓗꓪ ꓙꓳ ꓝꓲ ꓢꓲ ꓠꓬꓲ ꓟꓽ ꓥ꓿ ꓥ ꓠꓬ ꓞꓳ ꓑ ꓤ ꓥ ꓟꓲ ꓕꓲ ꓗꓪ ꓟꓳꓻ ꓡꓯꓽ ꓘꓳ꓾ ꓜꓽ ꓟꓶ ꓜꓽ ꓥ ꓟꓲ ꓕꓲ ꓗꓪ ꓟꓳꓻ ꓡꓯꓽ ꓘꓳ꓾ ꓧꓪ ꓒꓴ ꓫꓵꓽ ꓟꓴꓽ ꓗꓪ ꓛꓲ ꓢꓴ ꓥ ꓟꓲ ꓞꓳ ꓑ ꓤ ꓥ ꓟꓲ ꓖꓳ ꓗꓪ ꓟꓳꓻ ꓡꓯꓽ ꓘꓳ꓾ ꓜꓽ ꓟꓶ ꓜꓽ ꓥ ꓟꓲ ꓖꓳ ꓗꓪ ꓟꓳꓻ ꓡꓯꓽ ꓘꓳ꓾ ꓢꓲ ꓒꓽ ꓠꓯꓸꓼ ꓗꓪ ꓢꓲ ꓒꓽ ꓡꓰ ꓮ ꓡꓲ ꓐꓯ ꓦꓲ ꓙꓳ ꓗꓪ ꓙꓳ ꓝꓲˍ ꓡꓳ ꓐꓯˍ ꓟ ꓡꓰ ꓐꓰ ꓦꓲ ꓙꓳ ꓗꓪ ꓙꓳ ꓝꓲˍ ꓠꓬꓲ ꓕꓲ ꓣꓳ ꓬꓲ ꓤ ꓟ ꓠꓬꓲꓽ ꓢ ꓡꓲ ꓣꓳ ꓥ꓿ ꓣꓳ ꓚꓴꓸ ꓝꓲ ꓗꓪ ꓣꓳ ꓢ ꓡ ꓗꓪ ꓥ ꓟꓲ ꓒ ꓐꓲ ꓕꓱ ꓟ ꓠꓬ ꓣꓳ ꓐꓹ ꓐ ꓪꓴ-ꓢ ꓗꓪ ꓐꓰ ꓥ ꓟ ꓑꓶꓸ ꓓꓴ ꓬꓲ ꓔꓯ ꓫꓸ ꓟꓳ ꓡꓯ꓿ ꓣꓳ ꓔꓯ ꓦꓲ ꓖꓶ ꓢꓴ ꓥ꓿ ꓥ ꓠꓬ ꓕꓲ ꓦꓲ ꓡ ꓞꓳ ꓐꓯ ꓡꓰ ꓐꓯ ꓞꓳ ꓑ ꓤ ꓐꓯ ꓡꓰ ꓐꓯ ꓜꓽ ꓟꓶ ꓜꓽ ꓦꓲ ꓢꓲ ꓒꓽ ꓦꓲ ꓢꓲ ꓟ ꓮꓽ ꓙꓵ ꓠꓬ ꓪꓴ-ꓢ ꓡꓰ ꓚꓱꓺ ꓖꓶ ꓔ ꓟ ꓥ꓿ ꓒꓵꓽ ꓡꓱ ꓔꓯ ꓢꓲ ꓒꓴꓽ ꓥ ꓐꓯ ꓥ ꓜꓽ ꓟꓶ ꓥ ꓟꓲ ꓥ꓿ ꓪꓴ-ꓢ ꓡꓯꓼ ꓫꓴ ꓥ ꓕꓯ ꓐꓯ ꓫꓬꓹ ꓧꓪ ꓤ ꓐꓴ꓿ ꓜꓽ ꓟꓶ ꓜꓽ ꓗꓪ ꓚꓳ ꓥ ꓟꓲ ꓜꓽ ꓑ ꓤ ꓔꓯ ꓥ ꓟꓲ ꓮ ꓪꓴ-ꓢ ꓡꓯꓼ ꓫꓴ ꓥ ꓥ꓿ ꓪꓴ-ꓢ ꓡꓯꓼ ꓪ ꓥ ꓕꓱ ꓡꓱ ꓐꓯ ꓙꓰ ꓙꓳ ꓥꓳ꓿ ꓖꓳ ꓟ ꓑꓳꓸ ꓠꓴ ꓠꓬꓲ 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 ꓡꓲ ꓘꓶꓽ ꓕꓲ ꓘꓶꓽ ꓗꓪ ꓔꓬ ꓖꓴ ꓦꓲ ꓪꓴ-ꓢ ꓡꓰ ꓖꓶˍ ꓟ ꓑꓳꓸ ꓓꓴ ꓬꓲ ꓔꓯ ꓫꓸ ꓟꓳ꓿ ꓝꓮꓲ ꓟꓽ ꓞꓲ ꓦꓲ ꓙꓳ ꓗꓪ ꓙꓳ ꓕꓯ ꓝꓮꓲ ꓥ ꓟꓲ ꓪꓴ-ꓢ ꓡꓰ ꓣꓳ ꓔꓯ ꓮꓸ ꓫꓵ ꓡꓴꓽ ꓖꓶ ꓡ ꓮꓸ ꓫꓵ ꓖꓶˍ꓿ ꓣꓳ ꓦꓲ ꓥ ꓟꓲ ꓔꓬ ꓖꓴ ꓥ ꓟꓲ ꓣꓳ ꓐꓱꓽ ꓖꓴ ꓬꓲꓼ ꓔ ꓖꓴ ꓥ ꓕꓱ ꓡꓱ ꓥ ꓟꓲ ꓦꓲ ꓥ ꓟꓲ ꓪꓴ-ꓢ ꓔꓯ ꓖꓶˍ꓿ ꓠꓬꓲꓸ ꓠꓬꓲ ꓧꓪꓽ ꓒꓴ ꓫꓵꓽ ꓟꓴꓽ ꓗꓪ ꓛꓲ ꓢꓴ ꓥ ꓟꓲ ꓫꓬꓼ ꓧꓪ ꓤ ꓐꓴ ꓦꓲ ꓙꓳ ꓗꓪ ꓙꓳˍ ꓟ ꓥ ꓦꓲ ꓮꓽ ꓘꓶꓸ ꓐꓰ ꓕꓱ ꓡꓱ ꓡꓳꓸ ꓟꓴˍ ꓡꓳ꓿ ꓫꓬꓼ ꓧꓪ ꓤ ꓕꓱ ꓟ ꓮꓽ ꓙꓵ ꓥ ꓠꓬ ꓕꓱ ꓟꓬ ꓟ ꓮꓽ ꓙꓵ ꓠꓬ ꓪꓴ-ꓢ ꓗꓪ ꓐꓰ ꓙꓳ ꓡ ꓝꓲˍ ꓟ ꓐꓴ ꓓꓴ ꓬꓲ ꓔꓯ ꓫꓸ ꓟꓳ꓿ ꓡꓲ ꓘꓶꓽ ꓕꓲ ꓘꓶꓽ ꓗꓪ ꓥꓪ ꓘꓶꓽ ꓕꓲ ꓘꓶꓽ ꓗꓪ ꓠꓬ ꓟꓴꓽ ꓗꓪ ꓕꓳ 121 ꓕꓱ 8 ꓝꓲꓸ ꓗꓪ ꓓꓴꓽ ꓓꓴꓽ ꓓꓳ ꓓꓴ ꓬꓰˍ ꓟ ꓗꓪ ꓔ ꓙꓽˍ ꓠꓬꓲ ꓪꓴ-ꓢ ꓔꓯ ꓫꓸ ꓟꓳ꓿ ꓮ ꓠꓯ ꓫꓬꓼ ꓧꓪ ꓤ ꓐꓴ ꓣꓳ ꓕꓲ ꓜꓴꓻ ꓟ ꓕꓯ ꓟꓴꓽ ꓗꓷ ꓛꓲ ꓡ ꓟꓴ ꓥ ꓧꓪ ꓒꓴ ꓟꓴꓽ ꓗꓷ ꓛꓲ ꓓꓴꓽ ꓓꓴꓽ ꓓꓳ ꓓꓴ ꓬꓰˍ ꓟ ꓮꓽ ꓙꓵ ꓗꓪ ꓪꓴ-ꓢ ꓠꓬ ꓮ ꓕꓯˍ ꓟꓲ ꓟꓳꓼ ꓡꓳ ꓢ ꓗꓪ ꓔ ꓙ ꓔꓬ ꓠꓬꓲ ꓬꓲ ꓔꓯ ꓫꓸ ꓟꓳ꓿ ꓠꓬꓲꓸ ꓠꓬꓲ ꓣꓳ ꓕꓲ ꓟꓴ ꓕꓲ ꓟꓴ ꓗꓪ ꓛꓲ ꓢꓴ ꓟꓽ ꓐꓯ ꓫꓬꓼ ꓧꓪ ꓤ ꓐꓴ ꓓꓴꓽ ꓓꓴ ꓢꓴ ꓟꓽ ꓐꓯ ꓠꓴ ꓮ ꓡꓲ ꓗꓪ ꓓꓴꓽ ꓓꓴ ꓔꓬ ꓡ ꓮ ꓡꓲ ꓗꓪ ꓙ ꓫꓱꓽ ꓔꓬ ꓡ ꓐꓯˍ ꓟꓲ ꓥ ꓠꓬ ꓣꓳ ꓟꓳꓻ ꓓꓴ ꓫꓵꓸ ꓥꓳ ꓡꓳꓼ ꓫꓵꓸ ꓢꓯꓼ ꓗꓷ ꓫꓵꓸ ꓦꓲ ꓐꓬꓱ ꓜꓶ ꓮ ꓡꓲ ꓫꓵꓽ ꓗꓪ ꓥ ꓟꓲ ꓣꓳ ꓐꓹ ꓐ ꓪꓴ-ꓢ ꓡꓰ ꓣꓳ ꓔꓯ ꓔ ꓙ ꓬꓰ ꓔꓬ ꓡꓳ꓿ ꓫꓬꓼ ꓧꓪ ꓤ ꓐꓴ ꓶꓼ ꓥꓳꓽ ꓫꓵꓸ ꓥꓳꓽ ꓑꓶꓸ ꓓꓴ ꓶꓼ ꓓꓳ ꓫꓵꓸ ꓓꓳ ꓑꓶꓸ ꓓꓴ ꓓꓴꓽ ꓓꓳˍ ꓟ ꓥꓳ ꓒꓴ ꓤ ꓫꓵꓸ ꓤ ꓧꓪ ꓧꓪ ꓢꓲ ꓓꓴꓽ ꓓꓳˍ ꓟ ꓟꓲꓽ ꓬꓰ ꓡꓳꓸ ꓬꓰˍ ꓟ ꓬꓲ ꓫꓵꓽ ꓬꓲ ꓙꓰ ꓥ ꓠꓬ ꓢꓴ ꓬꓰ ꓟꓲꓽ ꓬꓰˍ ꓟ ꓟꓽ ꓐꓯ ꓥ꓿ ꓢꓲ ꓒꓽ ꓟꓲꓽ ꓬꓰˍ ꓟ ꓮ ꓡꓲ ꓫꓵꓽ ꓗꓪ ꓥ ꓟꓲ ꓠꓴ ꓓꓴꓽ ꓓꓴꓽ ꓓꓳ ꓓꓴ ꓬꓰˍ ꓟ ꓗꓪ ꓬꓲ ꓡꓲꓽ ꓔ ꓙˍ ꓟ ꓑꓶꓸ ꓓꓴ ꓠꓬꓲ ꓣꓳ ꓕꓱ ꓡꓱ ꓧꓪꓸ ꓧꓪˍ ꓐꓰ ꓬꓰ ꓐ ꓡ ꓟ ꓥ ꓡꓳ꓿ ꓫꓬꓼ ꓧꓪ ꓤ ꓐꓴ ꓖꓳ ꓟ ꓑꓶꓸ ꓓꓴ ꓠꓬꓲ ꓣꓳ ꓪꓴ-ꓢ ꓔꓯ ꓟꓽ ꓫꓸ ꓟꓳ ꓟꓽ ꓓ꓿ ꓝꓮꓲ ꓟꓽ ꓞꓲ ꓮ ꓡꓲ ꓗꓪ ꓥ ꓟꓲ ꓪꓴ-ꓢ ꓣꓳ ꓔꓯ ꓡꓳꓸ ꓙ ꓔꓬ ꓣꓳ ꓔꓯ ꓔ ꓙ ꓔꓬ꓿ ꓟꓴꓽ ꓗꓪ ꓕꓳ 23 ꓕꓱ 1 ꓝꓲꓸ ꓗꓪ ꓐꓯ ꓕꓯ ꓬꓲꓻ ꓧꓪ ꓠꓬ ꓮ ꓣꓳ ꓡꓳꓸ ꓒ ꓡꓰ ꓐꓰ ꓥꓪ ꓔꓯ ꓡꓳꓸ ꓙ ꓢꓴ ꓥ ꓡꓳ꓿ ꓥꓪ ꓠꓬ ꓮꓸ ꓫꓵ ꓗꓪ ꓥ ꓟꓲ ꓟꓽ ꓡꓳꓼ ꓟꓽ ꓗꓷ ꓡꓰ꓿ ꓮ ꓟꓯ꓿ ꓝꓮꓲ ꓕꓲ ꓑꓶ ꓑꓶ ꓗꓪ ꓠꓬ ꓥꓪ ꓠꓬ ꓮꓸ ꓫꓵ ꓥ ꓟꓲ ꓟꓽ ꓛ ꓡꓰ꓿ ꓮ ꓡꓲ ꓫꓬꓹ ꓧꓪ ꓤ ꓐꓴ ꓓꓵꓽ ꓙ ꓠꓬꓲ ꓟ ꓠꓴ ꓓꓴꓽ ꓓꓴꓽ ꓓꓴ ꓓꓴ ꓬꓰˍ ꓟ ꓮꓽ ꓛꓲ ꓗꓪ ꓬ-ꓗꓴ ꓔꓯ ꓶꓼ ꓛꓳ ꓝꓲˍ ꓟ ꓡꓰ ꓐꓰ ꓠꓬꓲꓸ ꓠꓬꓲ ꓣꓳ ꓔꓯ ꓥ ꓟꓲ ꓶꓼ ꓛꓳ ꓫꓱ ꓛꓳ ꓝꓲˍ ꓡꓳ꓿ ꓮꓸ ꓫꓵ ꓥ ꓟꓲ ꓟꓽ ꓡꓳꓼ ꓟꓽ ꓗꓷ ꓡꓰ ꓝꓲ꓿ ꓢꓴ ꓕꓯꓽ ꓢꓲ ꓗꓪ ꓟꓽ ꓥ ꓡ ꓐꓯˍ ꓟꓲ ꓢꓴ ꓠꓯꓸ ꓘꓪ ꓕꓲ ꓙꓶꓻ ꓟ ꓗꓪ ꓫꓬꓹ ꓧꓪ ꓤ ꓐꓴ ꓡꓳꓼ ꓥ ꓟꓲ ꓟꓳꓻ ꓓꓳ ꓥ ꓟꓲ ꓙꓳ ꓡꓰꓳ꓿ ꓥꓳ ꓟꓳꓻ ꓓꓳ ꓢꓯꓸ ꓥ ꓟꓲ ꓙꓳ ꓡꓰꓳ꓿ ꓕꓱ ꓟꓬ ꓟ ꓮꓽ ꓙꓵ ꓠꓬ ꓐꓹ ꓐ ꓪꓴ-ꓢ ꓗꓪ ꓐꓰ ꓣꓳ ꓔꓯ ꓖꓶˍ ꓟ ꓥꓳ꓿ ꓮ ꓣꓳ ꓡꓳꓸ ꓒ ꓡꓰ ꓐꓰ ꓣꓳ ꓔꓯ ꓡꓳꓸ ꓙ ꓔꓬ ꓟ ꓑꓶꓸ ꓓꓴ ꓣꓳ ꓬꓰˍ ꓟ ꓟꓲ ꓮꓽ ꓙꓵ ꓗꓪ ꓮꓸ ꓫꓵ ꓗꓪ ꓥ ꓟꓲ ꓶꓼ ꓛꓳ ꓝꓲˍ ꓟ ꓧꓪꓸ ꓧꓪ ꓔꓬ ꓐ ꓡ ꓢꓲ ꓢꓯꓸ ꓔꓬ ꓢꓲ ꓣꓳ ꓬꓰ ꓐ ꓡ ꓟ ꓬꓲꓼ ꓤ ꓬꓲꓼ ꓓꓳꓽˍ ꓟ ꓬꓲꓼ ꓪꓴꓸˍ ꓟ ꓑꓶꓸ ꓓꓴ ꓖꓳ ꓗꓪ ꓐꓰ ꓶꓼ ꓛꓳ ꓢꓲ ꓣꓳ ꓟꓳꓻ ꓓꓳ ꓥ ꓟꓲ ꓜꓶꓽ ꓠꓹ ꓟ ꓟꓳꓻ ꓓꓳ ꓢꓯꓸ ꓥ ꓟꓲ ꓜꓶꓽ ꓠꓹ ꓟ ꓮꓽ ꓚꓵ ꓐꓹ ꓐ ꓪꓴ-ꓢ ꓖꓶˍ ꓜꓽ ꓓꓴ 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 ꓠꓬ ꓐꓯ ꓟꓽ ꓛꓳ꓿ ꓕꓲ ꓠꓬꓲ ꓕꓲ ꓠꓬꓲ ꓣꓳ ꓢꓯꓸ ꓔꓬ ꓟ ꓗꓪ ꓪꓴ-ꓢ ꓗꓪ ꓐꓰ ꓣꓳ ꓔꓯ ꓶꓼ ꓤ ꓫꓱꓹ ꓤ ꓖꓶˍ ꓟ ꓑꓶꓸ ꓓꓴ ꓮꓸ ꓫꓵ ꓗꓪ ꓥ ꓟꓲ ꓟꓽ ꓡꓳꓼ ꓟꓽ ꓗꓷ ꓡꓰ ꓝꓲ ꓐꓯˍ ꓟ ꓑꓶꓸ ꓓꓴ ꓫꓬꓹ ꓧꓪ ꓤ ꓐꓴ ꓮ ꓡꓲ ꓗꓪ ꓔꓬ ꓢꓴ ꓥ ꓟꓲ ꓣꓳ ꓐꓹ ꓐ ꓪꓴ-ꓢ ꓔꓯ ꓫꓸ ꓟꓳ ꓓꓴ ꓬꓰ ꓡꓯ꓿ ꓠꓬꓲꓸ ꓠꓬꓲ ꓞꓲ ꓦ ꓕꓱ ꓕꓲ ꓦ ꓟ ꓠꓬ ꓪꓴ-ꓢ ꓔꓯ ꓫꓸ ꓟꓳˍ ꓟ ꓑꓮꓲ ꓥꓳ꓾ ꓜꓻ ꓫꓵꓽ ꓑꓮꓲ ꓟ ꓐꓯ ꓪꓴ-ꓢ ꓔꓯ ꓫꓸ ꓟꓳˍ ꓟ ꓦ ꓐ ꓥꓳ꓾ ꓫꓬꓹ ꓧꓪ ꓤ ꓐꓴ꓿ ꓖꓳ ꓟ ꓑꓶꓸ ꓓꓴ ꓠꓬꓲ ꓠꓬꓲꓸ ꓠꓬꓲ ꓣꓳ ꓥ ꓠꓬ ꓫꓸ ꓟꓳˍ ꓟ ꓑꓮꓲ ꓜꓻ ꓫꓵꓽ ꓑꓮꓲ ꓟꓽ ꓬꓲ ꓪ ꓡ ꓐꓯˍ ꓟꓲ ꓮꓽ ꓟ ꓔꓬ ꓖꓴ ꓗꓪ ꓮꓽ ꓟ ꓥ ꓮꓽ ꓟ ꓚꓬꓸ ꓝꓲ ꓗꓪ ꓐꓰ ꓮꓽ ꓟ ꓥ ꓟꓲ ꓣꓳ ꓐꓹ ꓐ ꓪꓴ-ꓢ ꓔꓯ ꓫꓸ ꓟꓳ ꓠ ꓗꓹ ꓡꓳ꓿ ꓫꓸ ꓟꓳ ꓐꓯ ꓠꓹ ꓡꓳ꓿ ꓫꓬꓹ ꓧꓪ ꓤ ꓐꓴ꓿ ꓮ ꓡꓲ ꓫꓸ ꓟꓳ ꓙꓲꓽ ꓙꓳˍ ꓡꓳ ꓐꓰ ꓕꓱ ꓡꓱ ꓪꓴꓸ ꓡꓯꓽ ꓘꓳ ꓠꓲꓹ ꓫꓵˍ ꓟ ꓥ ꓪ꓿ ꓕꓱ ꓟ ꓠꓬ ꓥꓪꓽ ꓘꓶꓽ ꓕꓲ ꓘꓶꓽ ꓗꓪ ꓝꓮꓲ ꓛꓳꓽ ꓘꓶꓽ ꓕꓲ ꓘꓶꓽ ꓗꓪ ꓥꓳꓽ ꓙꓲ ꓓꓳꓽ 10 ꓕꓱ 22 ꓝꓲꓸ ꓗꓪ ꓐꓳ ꓶ ꓙꓳ ꓡ ꓝꓲ ꓢꓴ ꓠꓬ ꓪꓴ-ꓢ ꓥ ꓠꓬꓲ ꓬꓲ ꓔꓯ ꓫꓸ ꓟꓳ ꓡꓯ꓿ ꓫꓬꓹ ꓧꓪ ꓤ ꓐꓴ꓿ ꓮ ꓟꓯ꓿ ꓐꓳ ꓶ ꓮꓽ ꓙꓵ ꓥ ꓟꓲ ꓪꓴ-ꓢ ꓗꓪ ꓐꓰ ꓡꓻ ꓟ ꓥ ꓟ ꓑꓶꓸ ꓓꓴ ꓬꓲ ꓔꓯ ꓫꓸ ꓟꓳ꓿ ꓕꓱ ꓗꓪ ꓡꓰ ꓐꓯ ꓢꓯꓼ ꓕꓴ ꓪꓴꓽ ꓧꓶˍ ꓟ ꓗꓪ ꓐꓰˍ ꓡꓰ ꓐꓳ ꓡ ꓟ ꓟꓽ ꓥ꓿ ꓐꓳ ꓡ ꓟ ꓠꓬ ꓬꓲꓻ ꓧꓪ ꓧꓪ ꓶꓼ ꓤ ꓫꓱꓹ ꓤ ꓥ ꓡꓳ꓿ ꓮ ꓟꓯ꓿ ꓬꓳ-ꓠ ꓢꓯꓼ ꓠꓽ ꓢꓯꓼ ꓕꓴˍ ꓥꓳ ꓫꓬꓹ ꓧꓪ ꓤ ꓐꓴ꓿ ꓟꓽ ꓢꓯꓼ ꓕꓴ ꓟꓽ ꓐꓯˍ ꓟ ꓕꓽ ꓢꓯꓼ ꓕꓴ ꓟꓽ ꓐꓯˍ ꓓꓴ ꓗꓪ ꓖꓶ꓿ ꓖꓳ ꓠꓬꓲ ꓣꓳ ꓢꓯꓼ ꓕꓴˍ ꓟ ꓗꓪ ꓐꓬ ꓡꓰ ꓕꓱ ꓡꓱ ꓐꓯˍ ꓟ ꓣꓳ ꓢꓯꓼ ꓕꓴˍ ꓟ ꓗꓪ ꓐꓬ ꓡꓰ ꓐꓳ ꓡ ꓟ ꓟꓽ ꓥ꓿ ꓐꓳ ꓡ ꓟ ꓠꓬ ꓬꓲꓻ ꓧꓪ ꓧꓪ ꓬꓲ ꓶꓼ ꓤ ꓫꓱꓹ ꓤ ꓥ ꓡꓳ꓿ ꓣꓳ ꓢꓯꓼ ꓕꓴˍ ꓟ ꓗꓪ ꓐꓰ ꓶꓼ ꓛꓳ ꓝꓲˍ ꓡꓳ꓿ ꓣꓳ ꓢꓯꓼ ꓕꓴˍ ꓟ ꓗꓪ ꓐꓰ ꓪꓴ-ꓢ ꓡꓰ ꓶꓼ ꓤ ꓫꓱꓹ ꓤ ꓧꓳꓽ ꓖꓶ ꓡ ꓡꓳ꓿ ꓣꓳ ꓢꓯꓼ ꓕꓴˍ ꓟ ꓗꓪ ꓐꓰ ꓬꓲ ꓶꓼ ꓤ ꓫꓱꓹ ꓤ ꓣꓳ ꓟꓶ ꓤ ꓟꓶ ꓓꓳˍ ꓡꓳ꓿ ꓫꓬꓹ ꓧꓪ ꓤ ꓐꓴ꓿ ꓠꓬꓲꓸ ꓠꓬꓲ ꓣꓳ ꓕꓲ ꓦꓲ ꓘꓴꓽ ꓗꓪ ꓮ ꓟꓬ ꓪꓽ ꓔꓬ 10 ꓪꓽ ꓔꓬ ꓡꓰ ꓔꓬ 5 ꓪꓽ ꓔꓬ ꓡꓰ ꓔꓬ ꓥꓳ꓿ ꓟꓽ ꓤ ꓟꓽ ꓓꓳ ꓣꓳ ꓟꓽ ꓔꓬ ꓫꓬꓹ ꓧꓪ ꓤ ꓐꓴ꓿ ꓟꓽ ꓖꓪ ꓣꓳ ꓟꓽ ꓔꓬ꓿ ꓠꓬꓲꓸ ꓠꓬꓲ ꓤ ꓠꓱ ꓟ ꓞꓲ ꓮꓽ ꓘꓶꓸ ꓮ ꓡꓲ ꓐꓯ ꓪꓴꓽ ꓐꓳ ꓡ ꓟ ꓦꓬꓼ ꓠꓬꓲ ꓥ ꓟ ꓡꓰ ꓐꓰ ꓩꓴ ꓕꓲ ꓟ ꓥ ꓟꓲ ꓠꓬꓲꓸ ꓠꓬꓲ ꓮꓽ ꓟꓬꓹ ꓟꓽ ꓙꓲˍ ꓟ ꓡꓰ ꓮꓽ ꓘꓶꓸ ꓟꓽ ꓣꓱꓽ ꓞꓳ ꓡꓯꓸ ꓪꓽ ꓡꓯ ꓐꓴ꓿ ꓠꓬꓲꓸ ꓠꓬꓲ ꓮꓽ ꓘꓶꓸ ꓙꓲˍ ꓟ ꓥ ꓬꓲ ꓟꓶꓽ ꓗꓪ ꓓꓳ ꓡ ꓟ ꓥ꓿ ꓕꓱ ꓡꓱ ꓫꓵꓽ ꓣꓱꓽ ꓔꓬ ꓟ ꓔꓯ ꓣꓳ ꓡꓳꓸ ꓟꓳꓻ ꓕꓯ ꓠꓬ ꓫꓬꓹ ꓧꓪ ꓤ ꓐꓴ ꓟꓽ ꓐꓳ ꓡ ꓟꓽ ꓥ꓿ ꓫꓬꓹ ꓧꓪ ꓤ ꓐꓴ ꓮꓽ ꓘꓶꓸ ꓐꓳ ꓡ ꓡꓳ꓿ ꓥꓪ ꓚꓲ ꓛꓬ ꓥ ꓟꓲ ꓕꓯ ꓟꓴꓽ ꓗꓪ ꓡ ꓔꓯ ꓗꓳ ꓓꓵꓽ ꓕꓲ ꓕꓶꓻ ꓡ ꓡꓳ꓿ ꓫꓬꓹ ꓧꓪ ꓤ ꓐꓴ ꓖꓳ ꓡꓱ ꓥ ꓟꓲ ꓠꓬꓲꓸ ꓠꓬꓲ ꓪꓴ-ꓢ ꓡꓰ ꓣꓳ ꓔꓯ ꓐꓳ ꓶ ꓖꓶˍ ꓟ ꓗꓪ ꓐꓰ ꓠꓬꓲꓸ ꓠꓬꓲ ꓣꓳ ꓮꓽ ꓢꓳ ꓣꓳ ꓐꓯ ꓗꓴꓸ ꓙꓰˍ ꓟ ꓡꓰ ꓐꓰ ꓜꓶꓽ ꓓꓴ ꓬꓲ ꓫꓵꓼ ꓬꓲ ꓙꓰ ꓥ ꓟꓲ ꓪꓴ-ꓢ ꓡꓰ ꓣꓳ ꓔꓯ ꓶꓻ ꓤ ꓫꓱꓹ ꓤ ꓖꓶˍ ꓟ ꓗꓪ ꓐꓰ ꓪꓴ-ꓢ ꓐꓳ ꓶ ꓥ ꓟꓲ ꓣꓳ ꓕꓱ ꓡꓱ ꓘꓳ ꓣꓴ ꓟꓶˍ ꓟ ꓑꓶꓸ ꓓꓴ ꓪꓴ-ꓢ ꓔꓯ ꓫꓸ ꓟꓳ ꓡꓯ ꓐꓰ ꓕꓱ ꓡꓱ ꓪꓴꓸ ꓡꓯꓽ ꓘꓳ ꓠꓲꓹ ꓫꓸ ꓡꓳ꓿ ꓫꓬꓹ ꓧꓪ ꓤ ꓐꓴ ꓝꓮꓲ ꓟꓽ ꓞꓲ 5 ꓙꓱ ꓕꓳ 3 ꓕꓱ 9 ꓝꓲꓸˍ ꓐꓰ 10 ꓝꓲꓸ ꓗꓪ ꓠꓬ ꓠꓴ ꓐꓳ ꓶ ꓗꓪ ꓐꓰ ꓪꓴ-ꓢ ꓔꓯ ꓔꓲ ꓖꓶ꓾ ꓠꓴ ꓜꓽ ꓪꓳ ꓡꓳꓸ ꓪꓴ ꓬꓲ ꓪꓴꓸ ꓟꓲ ꓡ ꓟ ꓬꓲ ꓔꓯ ꓡꓲ ꓖꓶ꓿ ꓖꓳ ꓡꓱ ꓠꓬꓲ ꓠꓴ ꓜ ꓗꓹ ꓗꓪ ꓬꓲꓼ ꓖꓴ ꓟꓽ ꓓ ꓐꓲ ꓡꓰˍ ꓥꓳ꓿ ꓠꓴ ꓛꓱꓼ ꓡꓱꓼ ꓙꓰ ꓬꓲ ꓪꓴꓸ ꓗꓪˍ ꓟꓲ ꓗꓶꓸ ꓡꓶꓽ ꓡꓰˍ ꓥꓳ꓿ ꓮ ꓟꓯ꓿ ꓫꓬꓹ ꓧꓪ ꓤ ꓐꓴ ꓠꓴ ꓐꓳ ꓶ ꓗꓪ ꓐꓰ ꓥ ꓟꓲ ꓪꓴ-ꓢ ꓔꓯ ꓔꓲ ꓖꓶ ꓐꓯˍ ꓟ ꓥ꓿ ꓪꓴ-ꓢ ꓶꓼ ꓤ ꓫꓱꓹ ꓤ ꓟ ꓡꓰ ꓣꓳ ꓘꓳ ꓣꓴ ꓘꓳ ꓣꓴ ꓘꓳ ꓣꓴ ꓘꓳ ꓣꓴ ꓘꓳ ꓣꓴ ꓜꓽ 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 ꓘꓳ ꓣꓴ ꓘꓳ ꓣꓴ ꓘꓳ ꓣꓴ ꓜꓽ ꓜꓽ ꓟꓽ ꓥ ꓐꓴ꓿ ꓫꓬꓹ ꓧꓪ ꓤ ꓐꓴ ꓣꓳ ꓔꓯ ꓐꓳ ꓡ ꓝꓲˍ ꓟ ꓣꓳ ꓔꓯ ꓙꓳ ꓡ ꓝꓲˍ ꓟ ꓗꓪ ꓐꓰ ꓥ ꓟꓲ ꓪꓴ-ꓢ ꓔꓯ ꓔꓲ ꓖꓶ ꓠꓯꓹ ꓡꓳ꓿ ꓫꓬꓹ ꓧꓪ ꓤ ꓐꓴ ꓟꓯꓼ ꓠꓷꓹ ꓘꓶꓻ ꓕꓳ ꓗꓪ ꓐꓯ ꓕꓯ ꓠꓬ ꓞꓲ ꓐꓱ ꓕꓲ ꓐꓱ ꓥ ꓟꓲ ꓪꓴ-ꓢ ꓔꓯ ꓟ ꓥ ꓟ ꓑꓶꓸ ꓓꓴ ꓞꓲ ꓐꓱ ꓕꓲ ꓐꓱ ꓥ ꓟꓲ ꓕꓽ ꓟꓲ ꓡꓰ ꓝꓲ ꓬꓲ ꓔꓯ ꓡꓲ ꓖꓶˍ ꓟ ꓬꓲ ꓔꓯ ꓔꓲ ꓖꓶˍ ꓟ ꓥ꓿ ꓠꓴ ꓐꓳ ꓶ ꓗꓪ ꓐꓰ ꓬꓲ ꓔꓯ ꓔꓲ ꓖꓶ ꓐꓯ ꓠꓯ ꓫꓬꓹ ꓧꓪ ꓤ ꓐꓴ ꓕꓲ ꓜꓲꓽ ꓡꓰ ꓟꓽ ꓥ ꓥ꓿ ꓮ ꓡꓲ ꓫꓵꓽ ꓠꓯꓸ ꓐꓳ ꓡ ꓝꓲ ꓮ ꓡꓲ ꓫꓵꓽ ꓠꓯꓸ ꓶꓼ ꓤ ꓫꓱꓹ ꓤ ꓖꓶˍ ꓝꓮꓲ ꓟꓽ ꓞꓲ ꓜꓽ ꓪꓳ ꓡꓳ ꓪꓳ ꓥ ꓟꓲ ꓬꓲ ꓪꓴꓸ ꓟꓲ ꓡ ꓟ ꓬꓲ ꓔꓯ ꓡꓲ ꓖꓶ꓿ ꓖꓳ ꓡꓱ ꓠꓬꓲ ꓠꓴ ꓜ ꓗꓹ ꓗꓪ ꓬꓲꓼ ꓖꓴ ꓟꓽ ꓓ ꓐꓲ ꓡꓰˍ ꓥꓳ꓿ ꓛꓱꓼ ꓡꓱꓼ ꓙꓲ ꓬꓲ ꓪꓴꓸ ꓗꓪˍ ꓟꓲ ꓗꓶꓸ ꓡꓶꓽ ꓡꓰˍ ꓥꓳ ꓐꓯˍ ꓟ ꓫꓬꓹ ꓧꓪ ꓤ ꓐꓴ꓿ ꓮ ꓕꓯ ꓒꓲꓽ ꓒꓬꓽ ꓡꓰ ꓟꓽ ꓥ ꓟꓽ ꓥ ꓒ ꓐꓲ ꓡꓶꓽ ꓡꓶꓽ ꓐꓯˍ ꓟ ꓫꓬꓹ ꓧꓪ ꓤ ꓐꓴ꓿ ꓮ ꓠꓯ ꓠꓲꓹ ꓘꓪ ꓫꓵ ꓥ ꓪꓴ-ꓢ ꓔꓯ ꓫꓸ ꓟꓳˍ ꓟ ꓐꓯ ꓡꓰ ꓐꓯ ꓖꓴ ꓟꓽ ꓓ ꓓꓵꓽ ꓙ ꓠꓬꓲˍ ꓥꓳ ꓐꓯ ꓠꓯ ꓫꓬꓹ ꓧꓪ ꓤ ꓐꓴ꓿ ꓠꓬꓲꓸ ꓠꓬꓲ ꓠꓴ ꓟꓲꓽ ꓬꓰ ꓡꓳꓸ ꓬꓰ ꓤ ꓢꓴ ꓓꓰ ꓟꓲ ꓗꓪ ꓬꓲꓼ ꓤ ꓬꓲꓼ ꓓꓳ ꓢꓴ ꓪꓽ ꓜꓱꓽ ꓪꓽ ꓐ ꓗꓪ ꓥ ꓳ ꓐꓱ ꓘꓶꓹ ꓟꓲ ꓬꓲ ꓫꓵꓽ ꓬꓲ ꓙꓰ ꓗꓪ ꓫꓬꓹ ꓧꓪ ꓤ ꓐꓴ꓿ ꓬꓲ ꓪꓴꓸ ꓟꓲ ꓡ ꓟ ꓫꓵꓽ ꓥ ꓬꓲ ꓢꓲ ꓒꓽ ꓢꓷꓸˍ ꓡꓳ꓿ ꓮ ꓡꓲ ꓠꓬꓲ ꓣꓳ ꓪꓴ-ꓢ ꓔꓯ ꓡꓲ ꓶ ꓪ ꓝꓲ ꓪꓴ-ꓢ ꓔꓯ ꓔꓲ ꓶ ꓪ ꓝꓲ ꓠꓴ ꓖꓳ ꓡꓱ ꓬꓰˍ ꓥꓳ ꓐꓯ ꓠꓬꓲ ꓠꓴ ꓜ ꓗꓹ ꓗꓪ ꓥ ꓟꓲ ꓐꓲ ꓡꓰ ꓝꓲˍ ꓥꓳ꓿ ꓠꓴ ꓛꓱꓼ ꓡꓱ ꓬꓲ ꓪꓴꓸ ꓗꓪ ꓥ ꓟꓲ ꓐꓲ ꓡꓶꓽ ꓡꓰˍ ꓥꓳ꓿ ꓕꓱ ꓟ ꓐꓯ ꓠꓲꓹ ꓫꓵˍ ꓟ ꓠꓬ ꓪꓴ-ꓢ ꓶꓼ ꓤ ꓫꓱꓹ ꓤ ꓠꓬ ꓣꓳ ꓕꓲ ꓣꓳ ꓡꓰ ꓕꓲ ꓣꓳ ꓡꓳꓼ ꓡꓰˍ ꓟ ꓡꓰ ꓟꓽ ꓞꓲ ꓐꓲ ꓡꓶꓽ ꓡꓲ ꓗꓪ ꓛꓲ ꓣꓳ ꓔꓯ ꓖꓶ ꓐ ꓡ ꓢꓴ ꓪꓴ-ꓢ ꓥꓳ ꓐꓯˍ ꓟ ꓣꓳ ꓔꓯ ꓢꓷꓸ ꓡꓰ ꓝꓲ ꓫꓵꓽ ꓫꓬꓹ ꓧꓪ ꓤ ꓐꓴ꓿ ꓮ ꓡꓲ ꓠꓬꓲ ꓠꓬꓲ ꓣꓳ ꓐꓳ ꓶ ꓗꓪ ꓐꓰ ꓥ ꓟꓲ ꓣꓳ ꓪꓴ-ꓢ ꓔꓯ ꓡꓲ ꓖꓶˍ ꓟ ꓥ ꓟꓲ ꓣꓳ ꓕꓽ ꓟꓲ ꓡꓲ ꓝꓲ ꓣꓳ ꓡꓲ ꓖꓶ ꓪ ꓡꓰ ꓝꓲ ꓡꓯ ꓐꓰ ꓫꓬꓹ ꓧꓪ ꓤ ꓐꓴ ꓕꓱ ꓡꓱ ꓬꓲ ꓠꓬꓲ ꓖꓶ ꓢꓯꓼ ꓖꓶ ꓡꓯꓽ ꓘꓳ ꓠꓲꓹ ꓫꓵˍ ꓟ ꓥ ꓪ꓿ ꓖꓳ ꓟ ꓐꓴ ꓓꓴ ꓠꓬꓲ ꓬꓲ ꓟꓶ ꓕꓲ ꓝꓲꓸ ꓗꓪ 1 ꓕꓲ-ꓢ-ꓡꓳ-ꓠꓲ-ꓬ ꓕꓳ 5 ꓕꓱ 18 ꓝꓲꓸ ꓗꓪ ꓮꓸ ꓫꓵ ꓗꓪˍ ꓟꓲ ꓪꓴ-ꓢ ꓔꓯ ꓫꓸ ꓟꓳ꓿ ꓮ ꓡꓲꓳ ꓐꓯ ꓠꓬ ꓕꓱ ꓟ ꓠꓽ ꓬꓰ-ꓢꓴ ꓙꓲ-ꓢꓴ ꓠꓯꓸꓼ ꓗꓪ ꓠꓴ ꓪꓽ ꓐꓱ ꓶ ꓪꓴ-ꓢ ꓠꓲꓹ ꓡꓶꓽ ꓥ ꓡꓳ꓿ ꓮ ꓟꓯꓼ꓿ ꓮꓸ ꓫꓵ ꓗꓪ ꓥ ꓟꓲ ꓪꓴ-ꓢ ꓔꓯ ꓫꓸ ꓟꓳ꓿ ꓠꓴ ꓕꓱ ꓡꓱ ꓫꓸ ꓟꓳˍ ꓟ ꓠꓬ ꓬꓰ-ꓢꓴ ꓙꓲ-ꓢꓴ ꓠꓯꓸꓼ ꓗꓪ ꓠꓴ ꓪꓽ ꓐꓱ ꓶ ꓪꓴ-ꓢ ꓠꓲꓹ ꓡꓶꓽ ꓥ ꓡꓳ꓿ ꓫꓬꓹ ꓧꓪ ꓤ ꓐꓴ ꓣꓳ ꓐꓹ ꓐ ꓪꓴ-ꓢ ꓔꓯ ꓫꓸ ꓟꓳ ꓗꓪ ꓟ ꓕꓱ ꓟ ꓥ ꓟꓲ ꓐꓹ ꓐ ꓠꓲꓹ ꓡꓶꓽ ꓔꓯ ꓛꓳ ꓐꓲ ꓡꓰˍ ꓟ ꓥ ꓡꓳ꓿ ꓫꓬꓹ ꓧꓪ ꓤ ꓐꓴ ꓬꓰ-ꓢꓴ ꓙꓲ-ꓢꓴ ꓠꓯꓸꓼ ꓗꓪ ꓐꓹ ꓐ ꓠꓲꓹ ꓡꓶꓽ ꓥ ꓐꓰ ꓖꓳ ꓟ ꓐꓴ ꓠꓬꓲ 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 ꓐꓹ ꓐ ꓠꓲꓹ ꓡꓶꓽ ꓮ ꓡꓲ ꓙꓳˍ ꓢꓲ ꓬꓲ ꓕꓳ ꓗꓪ ꓐꓰ ꓣꓳ ꓔꓯ ꓟꓸ ꓖꓶ ꓡ꓿ ꓢꓲ ꓬꓲ ꓕꓳ ꓗꓪ ꓐꓰ ꓣꓳ ꓔꓯ ꓲ ꓠꓬꓲ ꓖꓶˍ ꓥ꓿ ꓫꓬꓹ ꓧꓪ ꓤ ꓐꓴ ꓮ ꓡꓲ ꓠꓬꓲ ꓔꓱ ꓗꓪ ꓮꓸ ꓫꓵ ꓗꓪ ꓥ ꓟꓲ ꓐꓯ ꓟ ꓑꓶꓸ ꓓꓴ ꓕꓲ ꓫꓵꓽ ꓡꓰ ꓟꓽ ꓐꓯˍ ꓟ ꓥ꓿ ꓫꓬꓹ ꓧꓪ ꓤ ꓐꓴ ꓕꓲ ꓫꓵꓽ ꓠꓬꓲꓽ ꓫꓵꓽ ꓢ ꓫꓵꓽ ꓡꓲ ꓫꓵꓽ ꓥꓪꓽ ꓫꓵꓽ ꓛꓳꓽ ꓫꓵꓽ ꓦꓲ ꓫꓵꓽ ꓗꓴ ꓫꓵꓽ 10 ꓫꓵꓽ ꓤ ꓠꓱ ꓐꓴ ꓥ ꓟꓲ ꓤ ꓫꓵꓽ ꓑꓮꓲ ꓗꓪ ꓥ ꓮꓽ ꓘꓶꓸ ꓕꓱ ꓡꓱ ꓫꓱꓹ ꓖꓶˍ꓿ ꓖꓳ ꓟ ꓡꓰ ꓐꓰ ꓠꓬꓲꓸ ꓠꓬꓲ ꓮꓸ ꓫꓵ ꓗꓪ ꓥ ꓟꓲ ꓐꓯ ꓕꓯ ꓠꓴ ꓕꓲ ꓘꓳꓼ ꓡꓱꓸꓼ ꓗꓪ ꓟꓶˍ ꓟ ꓶꓼ ꓤ ꓫꓱꓹ ꓤ ꓕꓲ ꓦ ꓐ ꓡꓰ ꓕꓲ ꓦ ꓐ ꓗꓪ ꓟꓶˍ ꓟ ꓶꓼ ꓤ ꓫꓱꓹ ꓤ ꓠꓴ ꓘꓳ ꓣꓴ ꓟꓶˍ ꓟ ꓠꓴ ꓐꓳ ꓶ ꓗꓪ ꓐꓰ ꓠꓴ ꓔꓯ ꓶꓼ ꓤ ꓫꓱꓹ ꓤ ꓖꓶˍ ꓟ ꓗꓪ ꓐꓰ ꓪꓴ-ꓢ ꓔꓯ ꓔꓲ ꓖꓶ ꓡꓲ ꓖꓶ ꓪ ꓡꓰ ꓝꓲ ꓡꓯ꓿ ꓖꓳ ꓡꓱ ꓢꓲ ꓠꓬꓲ ꓮ ꓡꓲ ꓫꓵꓽ ꓣꓳ ꓶꓼ ꓛꓳ ꓫꓱꓹ ꓛꓳ ꓶꓼ ꓤ ꓫꓱꓹ ꓤ ꓟꓶˍ ꓡ ꓐꓯˍ ꓟꓲ ꓪꓴ-ꓢ ꓔꓯ ꓧꓶꓸ ꓕꓯ ꓫꓸ ꓟꓳˍ ꓟ ꓙꓳ ꓝꓲ ꓡꓯ ꓐꓰ ꓠꓬꓲꓸ ꓠꓬꓲ ꓪꓴ-ꓢ ꓔꓯ ꓫꓸ ꓟꓳˍ ꓟ ꓬꓲ ꓑꓶꓸ ꓐꓯ ꓢꓲ ꓠꓬꓲ ꓣꓳ ꓛꓳꓼ ꓫꓵꓽ ꓛꓲ ꓛꓳꓼ ꓑꓶꓸ ꓛꓲ ꓢꓳ ꓗꓷ ꓪ꓿ ꓣꓳ ꓮ ꓡꓲ ꓕꓲ ꓣꓳ ꓥ ꓟꓲ ꓕꓽ ꓟꓲ ꓡꓰ ꓝꓲ ꓣꓳ ꓐꓹ ꓐ ꓪꓴ-ꓢ ꓔꓯ ꓮꓽ ꓚꓵ ꓢꓴ ꓫꓸ ꓟꓳ ꓓꓴ ꓬꓰ ꓡꓯ ꓐꓰ ꓪꓴ-ꓢ ꓐꓯ ꓘꓶꓽ ꓗꓪ ꓐꓰ ꓣꓳ ꓙꓻ ꓡꓯꓽ ꓘꓳˍ ꓟ ꓬꓲ ꓠꓬꓲꓸ ꓖꓶ ꓡꓯꓽ ꓘꓳˍ ꓟ ꓠꓬ ꓕꓲ ꓟꓬ ꓛꓲ ꓥꓳ꓿ ꓖꓳ ꓡꓱ ꓠꓬꓲ ꓟꓸ ꓟꓲ ꓐꓱ ꓶ ꓪꓽ ꓘꓴ ꓢꓯꓼ ꓠꓲ ꓢꓯꓸ ꓔꓬ ꓟ ꓥꓪ ꓠꓴꓽ ꓐꓹ ꓐ ꓪꓴ-ꓢ ꓠꓴ ꓔꓯ ꓮꓽ ꓘꓶꓸ ꓫꓸ ꓟꓳ꓿ ꓥꓪ ꓠꓴꓽ ꓟꓲ ꓠꓯ ꓗꓪ ꓢꓯꓸ ꓔꓬ ꓟ ꓠꓴ ꓤ ꓠꓱ ꓠꓱ ꓐꓴ ꓮ ꓡꓲ ꓕꓲ ꓣꓳ ꓥ ꓟꓲ ꓐꓹ ꓐ ꓔꓯ ꓫꓸ ꓟꓳ ꓙꓲꓽ ꓙꓳˍ ꓟ ꓠꓴ ꓐꓯ ꓘꓶꓽ ꓗꓪ ꓐꓰ ꓥꓪ ꓠꓴꓽ ꓢꓳ ꓟꓶ ꓡꓰꓳ꓿ ꓠꓴ ꓔꓯ ꓫꓸ ꓟꓳˍ ꓟ ꓬꓲ ꓑꓶꓸ ꓥꓪ ꓠꓴꓽ ꓛꓳꓼ ꓑꓶꓸ ꓛꓲ ꓢꓳ ꓗꓷꓳ꓿ ꓮ ꓟꓬꓹ ꓙꓳˍ ꓥꓳ ꓐꓹ ꓐ ꓪꓴ-ꓢ꓿ ꓖꓳ ꓡꓱ ꓥ ꓟꓲ ꓕꓱ ꓕꓲ ꓙꓵꓹ ꓗꓪ ꓥꓪ ꓠꓴꓽ ꓛꓳꓼ ꓑꓶꓸ ꓛꓲ ꓢꓳ ꓗꓷ ꓪ꓾ ꓛꓳꓼ ꓘꓶꓽ ꓛꓲ ꓢꓳ ꓗꓷ ꓪ꓿ ꓠꓬꓲꓸ ꓠꓬꓲ ꓥꓪ ꓠꓴꓽ ꓑ ꓙꓽ ꓢꓴ ꓮ ꓡꓲ ꓕꓲ ꓣꓳ ꓥ ꓟꓲ ꓠꓲꓹ ꓟ ꓗꓪ ꓚꓲꓸ ꓔ ꓢꓲ ꓠꓬꓲ ꓠꓴ ꓡꓰ ꓥꓪ ꓠꓯꓸ ꓶꓻ ꓤ ꓫꓱꓹ ꓤ ꓖꓶˍ ꓟ ꓐꓳ ꓶ ꓗꓪ ꓐꓰ ꓥ ꓟꓲ ꓐꓹ ꓐ ꓪꓴ-ꓢ ꓔꓯ ꓫꓸ ꓟꓳˍ ꓟ ꓠꓲꓹ ꓟ ꓞꓲꓼ ꓬꓲ ꓙꓳˍ ꓟ ꓗꓪ ꓐꓰ ꓔꓲ ꓶ ꓡꓲ ꓶˍ ꓟ ꓠꓲꓹ ꓟ ꓠꓬꓲꓸ ꓠꓬꓲ ꓥꓪ ꓠꓴꓽ ꓠꓯꓸꓼ ꓗꓪ ꓙꓳ ꓡ ꓝꓲ ꓡꓯ꓿ ꓮ ꓡꓲ ꓕꓲ ꓟꓴꓽ ꓗꓪ ꓔꓬ ꓢꓴ ꓥ ꓟꓲ ꓠꓴ ꓔꓯ ꓫꓸ ꓟꓳˍ ꓟ ꓠꓲꓹ ꓟ ꓙꓳ ꓡ ꓝꓲ꓾ ꓠꓴ ꓔꓯ ꓫꓸ ꓟꓳˍ ꓟ ꓠꓲꓹ ꓟ ꓐꓲ ꓡꓶꓽ ꓡꓰ ꓝꓲ꓿ ꓶꓼ ꓤ ꓫꓱꓹ ꓤ ꓬꓲ ꓚꓰ ꓶꓼ ꓛꓳ ꓫꓱꓹ ꓛꓳ ꓝꓲ ꓢꓴ ꓢꓯꓸ ꓔꓬ ꓝꓲ ꓢꓴ ꓜꓽ ꓓꓳ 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 ꓖꓶ ꓢꓴ ꓐꓹ ꓐ ꓪꓴ-ꓢ ꓥ ꓟ ꓔꓯ ꓮꓽ ꓚꓵꓸ ꓢꓴ ꓧꓪꓸ ꓛꓲꓽ ꓢꓲ ꓠꓬꓲ ꓐꓹ ꓐ ꓪꓴ-ꓢꓺꓳ꓾ ꓥꓪ ꓠꓴꓽ ꓥ ꓟꓲ ꓠꓴ ꓔꓯ ꓫꓸ ꓟꓳ ꓔꓬ ꓥꓳ꓿ ꓮ ꓡꓲ ꓕꓲ ꓣꓳ ꓥ ꓟꓲ ꓐꓹ ꓐ ꓪꓴ-ꓢ ꓔꓯ ꓫꓸ ꓟꓳˍ ꓟ ꓠꓲꓹ ꓟ ꓮ ꓡꓲ ꓕꓲ ꓣꓳ ꓠꓯꓸꓼ ꓗꓪ ꓥ ꓟꓲ ꓪꓴꓽ ꓡ ꓝꓲ꓿ ꓠꓴ ꓡꓰ ꓖꓶˍ ꓟ ꓶꓼ ꓤ ꓫꓱꓹ ꓤ ꓑꓶꓸ ꓓꓴ ꓐꓹ ꓐ ꓔꓯ ꓫꓸ ꓟꓳ ꓢꓲ ꓠꓬꓲ ꓥꓪ ꓠꓴꓽ ꓢꓯꓸ ꓔꓬ ꓟ ꓦꓬꓼ ꓠꓬꓲ ꓗꓪ ꓥ ꓟꓲ ꓡꓯꓼ ꓫꓵ ꓥꓪ ꓠꓴꓽ ꓔꓯ ꓡꓳꓸ ꓙ ꓔ ꓙ ꓡꓯ ꓐꓰ ꓥꓪ ꓠꓴꓽ ꓫꓸ ꓟꓳˍ ꓟ ꓬꓲ ꓑꓶꓸ ꓔꓯ ꓟꓳꓸ ꓥꓪ ꓠꓴꓽ ꓢꓳ ꓗꓷˍ ꓟ ꓟꓸ ꓟꓲ ꓟꓽ ꓟꓲ ꓡꓰ ꓠꓹ ꓟ ꓮꓽ ꓚꓵꓸ ꓟꓽ ꓗꓪ ꓠꓴ ꓡꓰ ꓬꓰ ꓙ ꓡꓯ ꓐꓰ ꓢꓲ ꓒꓽ ꓬꓰ-ꓢꓴ ꓙꓲ-ꓢꓴ ꓟꓬꓱ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿ ꓮꓽ ꓙꓵ ꓢꓴ ꓔꓯ ꓧꓪꓸ ꓧꓪ꓿